ꓧꓪ ꓠꓬꓲ ꓟꓲ ꓣꓳ ꓝꓮꓲ ꓕꓲ ꓧꓪ ꓪꓴ-ꓢ ꓐꓯ ꓘꓶ ꓗꓪ ꓐꓰ ꓢꓳ ꓙ ꓡꓯꓽ ꓘꓳ ꓗꓪ ꓠꓬ ꓘꓶ ꓗꓹ ꓛꓲ ꓡꓳ꓿ ꓠꓬꓲ ꓟꓲ ꓣꓳ ꓙ ꓡꓯꓽ ꓘꓳ ꓠꓲꓹ ꓫꓵˍ ꓟ ꓠꓬ ꓡ ꓞꓳ ꓬꓲ ꓐꓶꓹ ꓕꓲ ꓣꓳ ꓮ ꓡꓲ ꓐꓯˍ ꓮ ꓕꓲ ꓐꓲ ꓫꓵ ꓟꓸ ꓟꓲ ꓕꓲ ꓟ ꓢꓳ ꓓꓴ ꓥꓪ ꓥ꓿ ꓣꓳ ꓟꓲ ꓠꓯ ꓗꓪ ꓢꓯꓸ ꓔꓬ ꓕꓲ ꓞꓳ ꓤ ꓐꓰ ꓙ ꓡꓯꓽ ꓘꓳˍ ꓥ꓿ ꓞꓳ ꓤ ꓐꓰ ꓙ ꓡꓯꓽ ꓘꓳˍ꓿ ꓮ ꓡꓯ ꓕꓲ ꓧꓪ ꓧꓪ ꓠꓬ ꓮ ꓬꓲ ꓕꓲ ꓣꓳ ꓟ ꓘꓶꓻ ꓡꓶꓽ ꓞꓳ ꓞꓳ ꓬꓰ ꓠꓯ ꓕꓲ ꓧꓪ ꓧꓪ ꓠꓬ ꓮ ꓐꓶ ꓕꓲ ꓣꓳ ꓟ ꓔ ꓡ ꓧꓪ ꓠꓬꓲ ꓟꓬ ꓬꓰ ꓓꓳˍ ꓟ ꓕꓲ ꓧꓪ ꓧꓪ ꓡ ꓞꓳ ꓕꓲ ꓣꓳ ꓑꓶꓸ ꓓꓴ ꓘꓶꓻ ꓡꓶꓽ ꓟ ꓖꓶ ꓙꓳˍ ꓐꓷˍ ꓥ꓿ ꓕꓲ ꓧꓪ ꓧꓪ ꓠꓬ ꓡ ꓞꓳ ꓕꓲ ꓣꓳ ꓬꓲꓻ ꓙ ꓡ ꓟ ꓑꓶꓸ ꓓꓴ ꓙꓲ ꓖꓴ ꓙꓳ ꓣꓳ ꓟꓲ ꓖꓴ ꓡꓰ ꓙꓳˍ꓿ ꓪꓰ ꓔꓯ ꓪꓴ-ꓢ ꓕꓳ ꓠꓯꓸꓼ ꓗꓪˍ ꓟꓲ ꓕꓱ ꓟ ꓔꓯ ꓟꓳꓸ ꓗꓳꓸ ꓙꓲꓽ ꓙꓳ ꓢꓲ ꓣꓳ ꓟꓸ ꓟꓲ ꓪꓴꓸ ꓡꓰ ꓢ ꓘꓶꓽ ꓛꓲ ꓤ ꓣꓳ ꓙ ꓡꓯꓽ ꓘꓳ ꓠꓲꓹ ꓫꓵˍ ꓥ꓿ ꓖꓳ ꓡꓱ ꓠꓬꓲ ꓬꓲ ꓪꓴꓸ ꓕꓲ ꓘꓶꓽ ꓗꓪ ꓣꓳ ꓙ ꓡꓯꓽ ꓘꓳ ꓠꓲꓹ ꓫꓵˍ ꓟ ꓠꓬ ꓬꓲ ꓐꓶꓹ ꓕꓲ ꓣꓳ ꓡꓰ ꓮꓸ ꓔꓳꓸ ꓒꓱ ꓗꓪ ꓐꓰ ꓚꓲꓸ ꓙ ꓗꓷˍ ꓡꓳ ꓐꓯ ꓠꓬ ꓬꓴ-ꓔ ꓡ ꓞꓳ ꓪꓴꓽ ꓜꓽ ꓖꓴ ꓡꓯꓸ ꓕꓲ ꓧꓳꓽ ꓟ ꓠꓬ ꓐ-ꓐꓲ-ꓡꓶ ꓟꓵꓽ ꓗꓪ ꓡꓳꓽ ꓔꓯꓹ ꓬꓰꓳ꓿ ꓮꓸ ꓫꓵ ꓐꓴ ꓓꓴ ꓬꓲ ꓪꓽ ꓪꓴ-ꓢ ꓕꓳ ꓪꓽ ꓔꓯ ꓟꓽ ꓛꓳ ꓗꓷ ꓕꓯ ꓛꓳ ꓢꓴ ꓟ ꓖꓳ ꓡꓱ ꓔꓯ ꓠꓲ ꓘꓶꓻ ꓡꓶꓽ ꓙꓳ ꓖꓳ ꓡꓱ ꓔꓯ ꓙꓳˍ ꓐꓷˍ꓿ ꓮ ꓟ ꓑꓶꓸ ꓓꓴ ꓬꓲꓼ ꓤ ꓠꓬꓲ ꓤ ꓐꓴ ꓢꓴ ꓥꓳꓽ ꓗꓪ ꓖꓶ ꓕꓲ ꓘꓶꓽ ꓙꓳˍ ꓥ꓿ ꓥꓪ ꓟꓽ ꓙꓲˍ ꓟ ꓕꓲ ꓟ ꓑꓶꓸ ꓓꓴ ꓡꓲ ꓗꓪ ꓙꓳˍ ꓟ ꓥꓪ ꓙꓲꓽ ꓐꓲˍ ꓡꓰ ꓥ ꓐꓱ ꓫꓵꓽ ꓢꓴ ꓥꓳꓽ ꓗꓪ ꓖꓶ ꓕꓲ ꓐꓱ ꓙꓳ ꓚꓰꓼˍ ꓟ ꓥ꓿ ꓕꓲ ꓗꓹ ꓕꓲ ꓧꓪꓹ ꓠꓬ ꓮ ꓡꓲ ꓐꓯ ꓣꓳ ꓘꓹ ꓘꓴꓽ ꓗꓪ ꓙꓵꓽ ꓧꓶꓽ ꓕꓲ ꓟ ꓓꓵꓽ ꓡ ꓟ ꓑꓶꓸ ꓓꓴ ꓠꓱꓸ ꓐꓯꓼ ꓢꓴ ꓖꓶ ꓓꓻ ꓠꓻ ꓡꓰˍ ꓟ ꓖꓳ ꓡꓱ ꓔꓯ ꓙꓳ ꓚꓰꓼ ꓐꓷˍ ꓥ꓿ ꓮ ꓡꓲ ꓬꓲ-ꓢꓷ-ꓡꓰ ꓐꓴ ꓥ ꓟꓲ ꓮꓽ ꓙꓵ ꓠꓽ ꓟꓽ ꓥ ꓓꓳ ꓥ꓿ ꓖꓳ ꓡꓱˍ ꓟꓲ ꓟꓽ ꓠ ꓡꓳꓸ ꓟ ꓑꓶꓸ ꓓꓴ ꓐ-ꓐꓲ-ꓡꓶ ꓟꓵꓽ ꓗꓪ ꓛꓲ ꓪ꓿ ꓐ-ꓐꓲ-ꓡꓶ ꓟꓵꓽ ꓗꓪ ꓛꓲ ꓕꓯ ꓖꓳ ꓗꓪ ꓢꓴ ꓓꓴ ꓡꓰ ꓟꓽ ꓫꓱꓸˍ ꓟ ꓕꓲ ꓜꓴꓻ ꓙꓳˍ ꓐꓷ꓿ ꓬꓲ ꓪꓽ ꓠꓬ ꓒꓬꓱꓽ ꓡꓰ ꓐꓰ ꓓꓻ ꓡꓰ ꓓꓻ ꓡ ꓔꓲ ꓡꓰ ꓡ ꓔꓲ ꓙꓽ ꓗꓴ ꓠꓲꓹ ꓡꓰ ꓙꓳ ꓫꓵꓽ ꓕꓲ ꓜꓴꓻ ꓖꓳ ꓗꓪ ꓡꓳꓽ ꓔꓯꓹ ꓐꓷˍ꓿ ꓞꓲ ꓫꓬ ꓕꓳ ꓗꓪ ꓡꓳꓸ ꓠꓬꓲ ꓠꓯ ꓡꓲ ꓣꓳ ꓥ ꓐꓯˍ ꓥ꓿ ꓖꓳ ꓜꓴꓻ ꓟ ꓠꓽ ꓬꓰ ꓟ ꓛꓴꓻˍ ꓡꓰ ꓟꓽ ꓥ꓿ ꓬꓰ ꓡ ꓡ ꓪꓽ ꓚꓲˍ ꓡꓰ ꓧꓳꓹ ꓟꓳ ꓢꓴ ꓠꓲꓹ ꓟ ꓕꓱ ꓡꓱ ꓫꓵꓽ ꓬꓲ ꓪꓽ ꓠꓯꓸꓼ ꓗꓪ ꓙꓳˍ ꓟ ꓮꓸ ꓫꓵ ꓐꓴ ꓓꓴ ꓬꓲ ꓚꓰ ꓕꓱ ꓟ ꓠꓬ ꓪꓴ-ꓢ ꓔꓯ ꓝꓸ ꓕꓽ ꓟ ꓐꓴ ꓓꓴ ꓮ ꓡꓲ ꓗꓪ ꓛꓲˍ ꓟꓲ ꓬꓲ ꓪꓽ ꓦꓰꓼ ꓓꓳ ꓡ ꓟ ꓬꓲ ꓪꓽ ꓬꓰ ꓓꓳ ꓡ ꓟ ꓬꓲ ꓪꓽ ꓞꓳ ꓙꓳ ꓓꓳ ꓟ ꓮꓽ ꓙꓵ ꓠꓬ ꓠꓱꓸ ꓐꓯꓼ ꓢꓴ ꓡꓰ ꓟꓽ ꓫꓱꓸ ꓕꓱ ꓡꓱ ꓬꓲ ꓓꓻ ꓬꓲ ꓕꓲ ꓫꓵꓽ ꓕꓱ ꓡꓱ ꓗꓹ ꓫꓵꓽ ꓡꓲ ꓣꓳ ꓙꓳˍ ꓐꓷ ꓥ꓿ ꓮ ꓡꓲ ꓫꓵꓽ ꓥ ꓐꓯ ꓕꓯ ꓠꓬ ꓓ-ꓠꓲ-ꓡꓲ꓾ ꓦ-ꓠ-ꓠ-ꓬ꓾ ꓟꓲ-ꓫꓬ-ꓡ꓾ ꓱ-ꓢ-ꓡꓲ-ꓬ ꓕꓱ ꓡꓲ ꓣꓳ ꓟ ꓥꓳ ꓐꓰ ꓓ-ꓠꓲ-ꓡꓲ ꓕꓳ ꓶ ꓕꓲ ꓕꓱ ꓡꓲ ꓝꓲꓸ ꓗꓪ ꓕꓱ ꓡꓱ ꓐꓯ ꓔ꓿ ꓕꓲ ꓧꓪꓹ ꓙꓳˍ ꓕꓯ ꓠꓬ ꓠꓱ-ꓐꓴ-ꓘꓹ-ꓠꓲ-ꓤ ꓐꓯˍ ꓟ ꓬꓲꓼ ꓟꓬ ꓕꓲ ꓟ ꓘꓳˍ ꓙꓳ꓿ ꓬꓲꓼ ꓟꓬ ꓘꓳ ꓐꓴ ꓢꓲ ꓒꓶꓻ ꓟꓸ ꓖꓶ ꓢꓴ ꓮꓽ ꓟ ꓥ꓿ ꓓ-ꓠꓲ-ꓡꓲ ꓒꓶꓻ ꓟꓸ ꓖꓶ ꓔꓯ ꓞꓳ ꓐꓬꓱꓽ ꓕꓱ ꓟ ꓠꓽ ꓮ ꓟꓬ ꓟꓽ ꓞꓲ ꓪꓽ ꓠꓬꓲ ꓕꓲ ꓟ ꓪꓴꓸ ꓓꓵ ꓙꓰ ꓕꓲ ꓗꓳ ꓓꓵ ꓡꓱ ꓙꓳ ꓚꓵ ꓒꓯꓹ ꓗꓪ ꓛꓲ ꓕꓲ ꓕꓳ ꓡꓰ ꓕꓲ ꓕꓳ ꓗꓪ ꓜꓯꓽ ꓟ ꓗꓷ ꓟꓽ ꓫꓱ ꓐꓳ ꓕꓰ ꓪꓴꓸ ꓓꓵ ꓕꓲ ꓫꓵꓽ ꓪꓴꓸ ꓟꓶ ꓕꓲ ꓫꓵꓽ ꓒꓶꓽ ꓫꓵꓽ ꓕꓲ ꓚꓳ ꓒꓯꓹ ꓕꓲ ꓫꓵꓽ ꓮ ꓡ ꓪꓴ-ꓢ ꓠꓲ ꓶ ꓟꓬ ꓘꓳ ꓠꓴ ꓓꓵꓽ ꓙꓰ ꓟꓶ ꓟ ꓓ ꓟ ꓮ ꓟꓬꓲ ꓒꓶꓻ ꓟꓽ ꓗꓴ ꓖꓳ ꓕꓯ ꓓ-ꓠꓲ-ꓡꓲ ꓐꓯˍ ꓟ ꓠꓬ ꓪ ꓔꓲꓳ ꓞꓳ ꓐꓬꓱꓽ ꓖꓳ ꓟ ꓠꓽ ꓠꓴ ꓐꓰ ꓗꓴꓸ ꓙꓲꓽ ꓙꓳˍ ꓟ ꓐꓯˍ꓿ ꓮ ꓡꓲ ꓐꓯˍ ꓐꓯ ꓕꓯ ꓠꓬ ꓪꓴꓸ ꓓꓵ ꓫꓵꓻ ꓟ ꓠꓲ ꓠꓴ ꓔꓯ ꓖꓴˍ ꓟ ꓐꓯˍ ꓟ ꓕꓲ ꓗꓶꓸ ꓓꓵꓽ ꓙꓽ ꓟꓶˍ꓿ ꓪꓴ-ꓢ ꓡꓰ ꓔꓯ ꓪꓽ ꓠꓬꓲˍ ꓟ ꓠꓱ ꓐꓱ ꓘꓹ ꓠꓬꓲ ꓔꓯ ꓟ ꓥ꓾ ꓪꓽ ꓠꓬꓲˍ ꓟ ꓢꓯꓼ ꓪꓽ ꓓꓻˍ ꓟ ꓪꓴ-ꓢ ꓠꓲ ꓖꓶ ꓬꓲ ꓧꓪꓸ ꓧꓪ ꓐꓶꓽ ꓢꓴ ꓡꓰ ꓕꓱ ꓡꓱ ꓔꓲ ꓡꓯꓼ ꓙꓱ ꓫꓵꓽ ꓗꓷ ꓙꓳˍ ꓐꓷ ꓥ꓿ ꓥ ꓬꓳ-ꓦ ꓡꓱ ꓢꓲ ꓡꓯ ꓡꓰ ꓖꓶ ꓟꓽ ꓞꓲ ꓞꓲ ꓟꓽ ꓦ ꓡꓱ ꓢꓲ ꓡꓰ ꓕꓲ ꓧꓪꓸ ꓧꓪ ꓪꓴ-ꓢ ꓠꓲ ꓟꓲꓽ ꓕꓱ ꓡꓱ ꓝꓲꓸ ꓪꓴꓽ ꓫꓵꓽ ꓥ ꓟꓲ ꓙꓳˍ ꓐꓯ ꓠꓲꓹ ꓫꓵˍ ꓟ ꓠꓬ ꓪꓴ-ꓢ ꓠꓬ ꓟꓽ ꓦ ꓡꓱ ꓢꓴ ꓗꓳ ꓡꓳ ꓠꓯꓸꓼ ꓗꓪ ꓟꓲ ꓬꓲ ꓐ ꓡ꓾ ꓦ ꓡꓱ ꓢꓴ ꓗꓳ ꓡꓳ ꓠꓯꓸꓼ ꓗꓪ ꓪꓴ-ꓢ ꓬꓲ ꓟꓲꓽ ꓬꓰ ꓐ ꓡ ꓫꓵꓽ ꓥ ꓐꓷˍ꓿ ꓖꓳ ꓕꓯ ꓠꓬ ꓪ ꓔꓲꓳ ꓫꓵꓻ ꓪꓴꓸ ꓓꓵ ꓕꓱ ꓟ ꓠꓬ ꓠꓴ ꓥꓳ ꓐꓯ ꓕꓯ ꓮ ꓡ ꓠꓲ ꓟꓽ ꓐꓯ ꓡꓳ꓿ ꓗꓹ ꓛꓲ ꓠꓲꓹ ꓟꓴ ꓖ ꓖ ꓮ ꓡꓲ ꓗꓷ ꓡꓰ ꓪ꓿ ꓖꓳ ꓕꓯ ꓠꓬ ꓮ ꓟꓬ ꓟꓽ ꓞꓲ ꓟꓴˍ ꓟ ꓟꓽ ꓥ꓿ ꓕꓱ ꓗꓪ ꓐꓯ ꓕꓯ ꓠꓬ ꓕꓱ ꓗꓪ ꓫꓵꓻ ꓠꓬ ꓟꓴ ꓔꓯ ꓟꓳꓸ ꓠꓬ ꓛꓳꓼ ꓞꓲ ꓛꓬ꓾ ꓫꓵꓻ ꓔꓯ ꓟꓳꓸ ꓦꓲ ꓔꓯ ꓟꓳꓸ ꓠꓬ ꓛꓳꓼ ꓛꓬ ꓙꓳˍ ꓟ ꓞꓳ ꓐꓬꓱꓽ ꓓꓻˍ ꓟ ꓕꓲ ꓟ ꓬꓲ ꓡꓰ ꓜꓶꓻ ꓡꓳ ꓡꓳ ꓙꓳ꓿ ꓜꓶꓻ ꓓꓳ ꓡ ꓕꓱ ꓡꓱ ꓗꓷ ꓔ ꓐꓯˍ ꓟꓽ ꓛꓵˍ ꓠꓯ ꓞꓳ ꓜꓽꓳ ꓔꓯ ꓖꓶ ꓬꓲ ꓒꓵꓽ ꓔ ꓟ ꓓꓳ ꓕꓱ ꓕꓯ ꓬꓲ ꓔꓯ ꓖꓳ ꓓꓳ ꓕꓱ ꓟ ꓕꓲ ꓢꓳꓸ ꓠꓹ ꓟ ꓡꓯ ꓗꓹ꓿ ꓖꓳ ꓟ ꓑꓶꓸ ꓓꓴ ꓮ ꓡꓲ ꓐꓯ꓾ ꓮꓽ ꓟ ꓥ ꓟꓲ ꓪꓴꓸ ꓓꓵ ꓟꓽ ꓕꓱ ꓟꓽ ꓓ꓿ ꓪꓴꓸ ꓓꓵ ꓟꓽ ꓕꓱ ꓐꓯ ꓠꓬ ꓮ ꓡꓲ ꓗꓪ ꓙꓰ ꓝꓲˍ ꓐꓯ꓿ ꓮꓸ ꓔꓳꓸ ꓐꓱ ꓗꓪ ꓡꓳ ꓧꓳꓽ ꓗꓷ ꓥꓳ ꓐꓯ ꓟ ꓪ ꓔꓲ ꓕꓳ ꓠꓽ ꓒꓵꓽ ꓠꓽ ꓔ ꓠꓲ ꓥ꓾ ꓪ ꓔꓲ ꓐꓯ ꓘꓶ ꓠꓽ ꓒꓵꓽ ꓠꓽ ꓔ꓿ ꓮꓽ ꓘꓶꓸ ꓓꓵꓽ ꓙꓽ ꓟꓶ ꓥ ꓕꓱ ꓗꓪ ꓬꓲ ꓬꓰ ꓓꓳ ꓡ ꓟ ꓟꓬꓱꓽ ꓕꓱ ꓟ ꓠꓬ ꓞꓳ ꓤ ꓔꓯ ꓡꓰ ꓐꓯ ꓬꓲ ꓔꓯ ꓟꓲ ꓓꓳꓽ ꓖꓶ ꓠꓹ ꓟ ꓕꓱ ꓡꓱ ꓬꓰ ꓓꓳ ꓡ ꓡꓳ꓿ ꓗꓪ ꓕꓯ ꓠꓬ ꓛꓬꓻ ꓐꓶ ꓛꓰ ꓢꓴ ꓓꓰꓽ ꓢꓲ ꓗꓴ ꓗꓽ ꓢꓴ ꓕꓲ ꓩꓴꓽ ꓒꓬꓱꓽ ꓗꓲꓸ ꓗꓷ ꓡꓶꓽ ꓗꓲꓸ ꓗꓷ ꓡꓶꓸ ꓛꓬꓻ ꓐꓶ ꓛꓰ ꓢꓴ ꓮꓽ ꓙꓵ ꓢꓴ ꓔꓯ ꓕꓱ ꓐꓯ ꓕꓯ ꓠꓬ ꓩꓴ ꓕꓱ ꓕꓯ ꓢ ꓣꓳ ꓟ ꓠꓽ ꓔ ꓔꓳ ꓦꓰꓼ ꓠꓬꓲ ꓙꓳ꓿ ꓮ ꓠꓯ ꓪ ꓔꓲ ꓖꓳ ꓗꓪ ꓢ ꓣꓳ ꓟ ꓦꓰꓼ ꓠꓬꓲ ꓢ ꓟꓽ ꓐꓯꓳ꓿ ꓘꓶꓸ ꓖꓶ ꓘꓶꓸ ꓖꓶ ꓘꓶꓸ ꓖꓶ ꓢꓲ ꓠꓲ ꓮ ꓐꓶ ꓠꓴ ꓪꓽ ꓢꓴ ꓟꓽ ꓙꓽ ꓖꓶ ꓪ ꓐꓷˍ ꓥꓳ꓿ ꓟꓽ ꓛꓵ ꓟꓽ ꓛꓵ꓿ ꓮ ꓟꓶ ꓕꓲ ꓧꓪꓹ ꓓꓴ ꓔꓲ ꓡꓰ ꓟ ꓟꓶ ꓢꓯꓼ ꓟ ꓩꓴ ꓩꓴ ꓓꓴ ꓥ꓿ ꓪ ꓔꓯ ꓟꓶ ꓢꓯꓼ ꓟ ꓚꓰꓼ ꓗꓷ ꓡꓰ ꓗꓷ ꓡꓰ ꓚꓰꓼ ꓔꓲ ꓓꓽ ꓔꓲ ꓔꓲ ꓬꓰ ꓗꓷ ꓕꓯ ꓖꓶ ꓮꓽ ꓙꓵ ꓢꓴ ꓕꓱ ꓕꓯ ꓩꓴ ꓕꓱ ꓕꓯ ꓢ ꓣꓳ ꓟ ꓞꓱ ꓞꓱ ꓔꓲ ꓔꓬ ꓔꓬ ꓪ ꓔꓲ ꓒ ꓟ ꓦꓶ ꓡꓳ꓿ ꓠꓴ ꓕꓲ ꓟ ꓫꓱꓽ ꓬꓰ ꓥ꓿ ꓠꓴ ꓪ ꓠꓴ ꓒꓯꓹ ꓓꓴ ꓥꓪ ꓚꓬꓴ ꓐ ꓡ ꓠꓴ ꓪ ꓓꓴ ꓙꓽ ꓥ꓿ ꓪ ꓔꓲ ꓒ ꓟ ꓗꓷ ꓦꓶ ꓡꓳ꓿ ꓖꓳ ꓕꓯ ꓠꓬ ꓖꓳ ꓗꓪ ꓢ ꓣꓳ ꓟ ꓠꓬ ꓬꓲ ꓪꓽ ꓡꓰ ꓐꓯˍ ꓐꓯ ꓔꓯ ꓪ ꓔꓲꓳ꓾ ꓠꓴ ꓔꓯ ꓠꓲ ꓔꓳꓹ ꓓꓴ ꓥ ꓠꓴ ꓔꓯ ꓟꓽ ꓙꓳ ꓡꓰ ꓪ꓿ ꓮ ꓡꓲ ꓔꓳꓹ ꓓꓴ ꓟꓽ ꓙꓳ ꓠꓴ ꓔꓯ ꓓꓻ ꓥꓳ꓿ ꓮ ꓡꓲ ꓗꓷ ꓡꓰ ꓥ ꓟꓲ ꓫꓵꓻˍ ꓟꓲ ꓢꓯꓸˍ ꓟꓲ ꓠꓴ ꓡꓰ ꓫꓬꓹ ꓔ ꓟ ꓫꓵꓻ ꓐꓬꓱꓽ ꓕꓱ ꓟ ꓔꓯ ꓠꓬ ꓥꓪ ꓠꓴ ꓕꓱ ꓟꓽ ꓐ ꓡ꓿ ꓪꓴ-ꓢ ꓠꓲ ꓥꓪ ꓠꓴ ꓔꓯ ꓚꓬꓴ ꓐ ꓡ ꓟꓲ ꓪꓴ-ꓢ ꓡꓰ ꓓꓻ ꓥꓳ꓿ ꓚꓬꓴ ꓟꓽ ꓐ ꓡ ꓐꓯˍ ꓟꓲ ꓥ ꓝꓲˍ ꓠꓴ ꓫꓵꓻ ꓐꓬꓱꓽ ꓔꓯ ꓠꓬ ꓥꓪ ꓠꓴ ꓪꓴꓸ ꓓꓵ ꓟꓽ ꓕꓱ ꓪꓴ-ꓢ ꓚꓱꓹ ꓗꓪ ꓕꓶꓻ ꓕꓶꓻ ꓐꓰ ꓪꓽ ꓠꓬ ꓦꓰꓼ ꓕꓶꓻ ꓡꓰ ꓟꓽ ꓙꓲ ꓙꓲˍ ꓟ ꓔꓯ ꓟ ꓡꓲ ꓥ ꓟꓲ ꓟꓽ ꓙꓲ ꓩꓴ ꓔꓱꓹˍ ꓟ ꓠꓯꓸ ꓗꓪ ꓕꓶꓻ ꓕꓶꓻ ꓬꓲ ꓪꓽ ꓠꓯꓸ ꓗꓪ ꓕꓱ ꓡꓱ ꓦꓰꓼ ꓓꓳ ꓡ꓿ ꓖꓳ ꓕꓯ ꓠꓬ ꓮ ꓡꓲ ꓗꓷ ꓡꓰ ꓪ꓿ ꓖꓳ ꓕꓯ ꓠꓬ ꓕꓱ ꓗꓪ ꓕꓱ ꓡꓱ ꓐꓯˍ꓾ ꓕꓱ ꓗꓪ ꓓ-ꓠꓲ-ꓡꓲ ꓕꓳ ꓶ 3 ꓕꓱ 18 ꓝꓲ ꓗꓪ ꓕꓱ ꓡꓱ ꓐꓯˍ꓾ ꓥꓪ ꓠꓴꓽ ꓔꓯ ꓟꓽ ꓚꓬꓴ ꓙ ꓐ ꓡ ꓟꓲ ꓪ ꓔꓲꓳ꓾ ꓥꓪ ꓠꓴꓽ ꓠꓽ ꓠꓴ ꓢꓲ ꓔꓯ ꓟꓽ ꓣꓱꓽ ꓙ꓾ ꓠꓴ ꓡꓰ ꓲ ꓔ ꓟ ꓫꓵꓻ ꓞꓳ ꓐꓬꓱꓽ ꓔꓯˍ ꓟꓲ ꓪꓴꓸ ꓓꓵ ꓟꓽ ꓕꓱ꓿ ꓠꓴ ꓡꓰ ꓢꓲ ꓣꓳ ꓫꓵꓽ ꓐꓯ ꓪ ꓟꓽ ꓕꓱ꓿ ꓚꓬ ꓚꓬ ꓐꓯ ꓠꓬ ꓪꓴ-ꓢ ꓣꓳ ꓟ ꓟꓲ ꓪ ꓔꓲ ꓡꓯ ꓣꓱꓽ ꓙ ꓢꓴ ꓥꓳ ꓡꓯ꓾ ꓙ ꓗꓴ ꓠꓲꓹ ꓙꓳ ꓢꓴ ꓥꓳ ꓡꓯ꓿ ꓖꓳ ꓡꓱ ꓟꓲ ꓬꓲ ꓡꓰ ꓔꓶ ꓔ ꓟ ꓠꓬ ꓟꓽ ꓒꓵꓽ ꓟꓽ ꓓ꓿ ꓖꓳ ꓟ ꓑꓳꓸ ꓓꓴ ꓮꓸ ꓔꓳꓸ ꓟ ꓟꓬ ꓝꓸ ꓐꓯ ꓫꓵꓽ ꓝꓸ ꓪꓴꓽ ꓤ ꓪꓴꓽ ꓛꓴ ꓗꓷ ꓓꓴ ꓠꓲ ꓮ ꓠꓯ ꓠꓴ ꓪꓽ ꓕꓳ ꓢꓲꓽ ꓫꓬ ꓔꓳ ꓗꓪ ꓫꓵꓽ ꓝꓸ ꓐꓯ ꓟ ꓠꓽ ꓐꓲ ꓜꓲꓼ ꓟ ꓔꓯ ꓐꓱ ꓫꓵꓽ ꓥꓳ ꓟ ꓐꓲ ꓜꓲꓼ ꓟ ꓮ ꓠꓬꓲ ꓟꓽ ꓞꓲ ꓞꓹ ꓠ ꓫꓳ ꓘꓪ ꓢꓲ ꓮ ꓡꓲ ꓫꓵꓽ ꓥꓳ ꓐꓶ ꓛꓲ ꓢꓲ ꓮ ꓡꓲ ꓫꓵꓽ ꓮ ꓡꓲ ꓫꓵꓽ ꓟ ꓢꓲ ꓮ ꓗꓹ ꓮ ꓔꓳ ꓝꓲ ꓐꓯ ꓡꓯ ꓗꓹ ꓮ ꓔꓳ ꓐꓲ ꓐꓯ ꓡꓯ ꓙꓳ ꓮ ꓔꓳ ꓒꓬꓱ ꓮ ꓐꓶ ꓬꓲ ꓪꓽ ꓢꓷꓸ ꓠꓲꓹ ꓙꓳ ꓢꓴ ꓐꓴ ꓧꓳꓽ ꓟꓳˍ ꓙꓳ꓿ ꓮ ꓔꓳ ꓕꓱ ꓡꓱ ꓬꓲ ꓐꓲ ꓬꓲ ꓐꓲ ꓝꓲˍ ꓟ ꓥ ꓐ-ꓐꓲ-ꓡꓶ ꓟꓵꓽ ꓗꓪ ꓮ ꓕꓯ ꓠꓬ ꓫꓵꓽ ꓝꓸ ꓙꓰ ꓔꓴ ꓡ ꓢꓲ ꓠꓲ ꓞꓳ ꓮꓽ ꓢꓲ ꓣꓳ ꓟ ꓢ ꓣꓳ ꓟ ꓙꓳ꓿ ꓬꓲ ꓪꓽ ꓐꓱ ꓞꓶꓽ ꓖꓪꓽ ꓖꓪꓽ ꓥ꓾ ꓬꓲ ꓪꓽ ꓐꓱ ꓞꓶꓽ ꓖꓪꓽ ꓖꓪꓽ ꓮꓸ ꓔꓳ ꓒꓬꓱꓽ ꓗꓪ ꓡꓳ ꓗꓷꓳ ꓐꓯ꓿ ꓮ ꓡꓲ ꓗꓷ ꓡꓰ ꓡꓳ ꓠꓬꓲ ꓡꓯ꓿ ꓓ-ꓠꓲ-ꓡꓲ ꓕꓳ ꓶ 3 ꓕꓱ 24 ꓝꓲ꓿ ꓖꓳ ꓕꓯ ꓪ ꓔꓲ ꓠꓲ-ꓐꓴ-ꓘꓽ-ꓠꓲ-ꓤ ꓠꓬ ꓮꓸ ꓔꓳꓸ ꓗꓪ ꓡꓳꓸ ꓠꓬꓲ ꓕꓯ ꓮꓽ ꓘꓶꓸ ꓓꓵꓽ ꓙꓽ ꓟꓶ ꓡꓰ ꓢꓲ ꓢꓲꓽ ꓒ ꓐꓴ ꓔꓯ ꓣꓳ ꓡꓰ ꓮꓸ ꓔꓳꓸ ꓗꓪ ꓡꓳ ꓧꓳꓽ ꓗꓷˍ ꓟ ꓠꓬ ꓢ ꓣꓳˍ ꓟꓽ ꓥ ꓡ ꓐꓯˍ ꓡꓳ꓿ ꓖꓳ ꓕꓯ ꓬꓲ ꓪꓽ ꓡꓰ ꓪ ꓔꓲꓳ ꓢ ꓣꓳˍ ꓡꓰ ꓥꓳ ꓐꓯ ꓖꓶˍ ꓡꓳ꓿ ꓬꓲ ꓡꓰ ꓠꓬꓲ ꓠꓹ ꓟꓽ ꓞꓳꓹ ꓞꓹ ꓞꓹ ꓮꓸ ꓔꓳꓸ ꓗꓪ ꓫꓱꓽ ꓚꓳ ꓔꓬ ꓟ ꓡ ꓞꓳ ꓡꓲ ꓣꓳ ꓔꓯ ꓥꓪ ꓟꓳꓻˍ ꓡꓳ꓿ ꓬꓲ ꓪꓽ ꓔꓯ ꓠꓬ ꓮ ꓡꓲˍ ꓟꓲ ꓟꓽ ꓗꓷ ꓡꓰ꓿ ꓡꓲ ꓣꓳ ꓕꓲ ꓣꓳ ꓟ ꓒꓬꓱꓽ ꓠꓬ ꓢꓲꓽ ꓬꓲ ꓜꓽ ꓡꓰ ꓐꓰ ꓗꓹ ꓡꓳ꓿ ꓕꓱ ꓪꓴ-ꓢ ꓪꓽ ꓠꓬꓲˍ ꓟ ꓗꓪ ꓐꓰ ꓬꓰ ꓓꓳ ꓡ ꓟ ꓔꓱ ꓗꓪ ꓡꓲ ꓣꓳ ꓕꓲ ꓣꓳ ꓟ ꓬꓲ ꓐꓶꓹ ꓕꓲ ꓣꓳ ꓟ ꓗꓪ ꓐꓰ ꓓ-ꓠꓲ-ꓡꓲ ꓚꓴ ꓒꓯꓹ ꓐꓴ ꓠꓬ ꓙꓲ ꓙꓲ ꓡ ꓡ ꓙꓲ ꓙꓲ ꓡ ꓡ ꓙꓲ ꓙꓲ ꓡ ꓡ ꓬꓰ ꓔꓬ꓿ ꓪꓴ-ꓢ ꓠꓬ ꓮꓸ ꓔꓳꓸ ꓔꓯ ꓖꓶ ꓬꓲ ꓟꓽ ꓢꓰꓼ ꓥ꓿ ꓛꓴ ꓢꓲ ꓔꓯ ꓖꓶ ꓬꓲ ꓡꓰ ꓟꓽ ꓐꓯ꓿ ꓖꓳ ꓡꓱ ꓟꓲ ꓪꓴ-ꓢ ꓠꓬ ꓮꓸ ꓔꓳꓸ ꓒꓱ ꓗꓪ ꓓꓵꓽ ꓙꓰ ꓢꓲ ꓠꓲ ꓬꓲ ꓡ ꓞꓳ ꓢ ꓣꓳ ꓮꓽ ꓢꓳ ꓓ-ꓠꓲ-ꓡꓲ ꓛꓳ ꓒꓯꓹ ꓢ ꓣꓳ ꓟ ꓠꓬ ꓙꓲ ꓙꓲ ꓡ ꓡ ꓬꓲ ꓪꓽ ꓕꓱ ꓡꓱ ꓬꓰ ꓔꓬ ꓙꓳ꓿ ꓕꓱ ꓡꓱ ꓬꓰ ꓕꓲ ꓣꓳ ꓟ ꓥ꓿ ꓬꓲ ꓪꓽ ꓔꓯ ꓚꓬꓴ ꓙ ꓡꓳ ꓕꓲ ꓣꓳ ꓟ ꓠꓬ ꓣꓳ ꓐꓹ ꓐ ꓪꓴ-ꓢ ꓥꓳ ꓥ꓿ ꓖꓳ ꓡꓱ ꓙꓲ ꓙꓲ ꓡ ꓡ ꓬꓰ ꓔꓬ ꓕꓯ ꓠꓬ ꓕꓲ ꓣꓳ ꓟ ꓠꓬ ꓮꓸ ꓫꓵ ꓒꓬꓱꓽ ꓫꓱˍ ꓐꓯˍ꓿ ꓕꓲ ꓣꓳ ꓟ ꓠꓬ ꓣꓳ ꓬꓲ ꓒꓬꓱꓽ ꓠꓬ ꓢꓲ ꓬꓲ ꓤ ꓡꓰ ꓐꓰ ꓗꓹ ꓐꓯˍ꓿ ꓔꓱ ꓗꓪ ꓟꓽ ꓫꓵˍ ꓟ ꓢꓲ ꓑꓯ ꓫꓵ ꓒꓲ ꓢꓯꓼ ꓕꓲ ꓣꓳ ꓗꓷ ꓔ ꓠꓬ ꓐꓷ ꓡꓲ ꓣꓳ꓿ ꓖꓳ ꓡꓱ ꓠꓲ ꓕꓱ ꓢ ꓣꓳ ꓟ ꓔꓯ ꓕꓲ ꓣꓳ ꓔ ꓡ ꓢꓲ ꓠꓲ ꓬꓲ ꓪꓽ ꓔꓯ ꓮꓸ ꓔꓳꓸ ꓒꓱ ꓗꓪ ꓐꓰ ꓚꓬꓴ ꓙ ꓗꓷˍ ꓡꓳ꓿ ꓕꓱ ꓟ ꓠꓬ ꓮ ꓕꓯ ꓡꓰ ꓟꓽ ꓑ ꓙꓳ ꓫꓵꓽ ꓟꓸ ꓟꓲ ꓕꓱ ꓟ ꓥꓳ꓿ ꓪꓴ-ꓢ ꓬꓲ ꓡ ꓞꓳ ꓔꓯ ꓪꓴ-ꓢ ꓡꓰ ꓚꓬꓴ ꓙ ꓟ꓾ ꓪꓴ-ꓢ ꓠꓬ ꓢꓯꓸ ꓔꓬ ꓟ꓾ ꓬꓲ ꓪꓽ ꓔꓯ ꓟꓳꓸ ꓖꓶ ꓠꓹ ꓟ꓾ ꓐ-ꓐꓲ-ꓡꓴ ꓗꓴꓷꓼ ꓥ ꓕ ꓑꓳꓸ ꓔꓯ ꓟꓳꓸ ꓖꓶ ꓠꓹ ꓟ ꓠꓬꓲ ꓟꓳꓻ ꓓꓳ ꓒꓬꓱꓼ ꓡ ꓡꓳ꓿ ꓖꓳ ꓡꓱ ꓠꓬꓲ ꓪ ꓔꓲ ꓠꓲ ꓐꓴ ꓘꓹ ꓠꓬꓲ ꓤ ꓡꓰ ꓕꓱ ꓡꓱ ꓗꓪ ꓑꓳꓸ ꓠꓯꓼ ꓠꓯ ꓕꓲ ꓜꓴꓻ ꓟ ꓢꓲ ꓟ ꓔꓯ ꓢꓳꓸ ꓓꓵ ꓕꓱ ꓠꓽ ꓔ ꓥ ꓐꓯ ꓠꓴ ꓬꓲ ꓕꓲ ꓧꓪꓹ ꓒꓳꓹ ꓙꓰ ꓢꓳ ꓕꓱ ꓡꓱ ꓐꓯˍ꓿ ꓖꓳ ꓠꓬꓲ ꓠꓬꓲ ꓟ ꓬꓲꓼ ꓤ ꓠꓬꓲ ꓤ ꓐꓴ ꓟꓸ ꓟꓲ ꓕꓲ ꓟ ꓗꓪ ꓡꓳꓸ ꓠꓬꓲ ꓕꓯ ꓔꓱ ꓗꓪ ꓫ-ꓓ-ꓘꓷ꓾ ꓟꓲ-ꓢ-ꓘꓷ꓾ ꓮ-ꓐꓷ-ꓠꓲ-ꓖꓳ ꓕꓱ ꓢ ꓣꓳ ꓟ ꓔꓯ ꓚꓬꓴ ꓙ ꓢꓴ ꓠꓬ ꓕꓲ ꓣꓳ ꓔ ꓡ ꓟ ꓑꓶꓸ ꓓꓴ ꓥꓳ꓿ ꓥ ꓖꓳ ꓟ ꓑꓶꓸ ꓓꓴ ꓠꓱ-ꓐꓴ-ꓘꓹ-ꓠꓲ-ꓤ ꓠꓬ ꓥꓪ ꓡꓯꓼ ꓒꓯꓹ ꓗꓪ ꓮꓽ ꓟ ꓚꓬꓴ ꓙ ꓡ ꓐꓯˍ ꓟꓲ ꓠꓱ-ꓐꓴ-ꓘꓹ-ꓠꓲ-ꓤ ꓡꓯꓼ ꓒꓯꓹ ꓗꓪ ꓚꓬꓴ ꓐ ꓡ ꓢꓴ ꓪꓴ-ꓢ ꓕꓲ ꓣꓳ ꓙꓳˍ ꓡꓳ꓿ ꓖꓳ ꓡꓱ ꓢꓷꓸ ꓙ ꓟꓳ ꓙ ꓓꓴ ꓒꓬꓱꓼ ꓡ ꓡꓳ꓿ ꓖꓳ ꓟ ꓑꓶꓸ ꓓꓴ ꓮ ꓡꓲ ꓥ ꓟꓲ ꓫꓵꓻ ꓡꓰ ꓢꓯꓸ ꓡꓰ ꓠꓴ ꓢꓲ ꓐꓲ ꓔꓯ ꓪꓴꓸ ꓓꓵ ꓟꓽ ꓕꓱ ꓐꓯˍ ꓟ ꓪꓴ-ꓢ ꓕꓲ ꓛꓱꓽ ꓗꓪ ꓜꓲ ꓜꓲ ꓕꓱ ꓡꓱ ꓦꓰꓼ ꓐ ꓡ ꓟ ꓠꓽ ꓪꓴ-ꓢ ꓜꓽ ꓠꓱ ꓥ ꓟ ꓠꓬꓲꓸ ꓟꓲ ꓣꓳ ꓔꓯ ꓟꓸ ꓖꓶ ꓓꓴ ꓣꓳ ꓐꓱ ꓢꓳ ꓣꓳ ꓓꓴ ꓣꓳ ꓔꓯ ꓧꓪꓸ ꓛꓲ ꓓꓴ ꓣꓳ ꓔꓯ ꓬꓰ ꓙ ꓓꓴ ꓐꓯ ꓘꓶ ꓕꓲ ꓟ ꓥꓳ꓿ ꓣꓳ ꓪꓴ-ꓢ ꓠꓬ ꓢꓯꓸ ꓔꓬ ꓟ ꓪꓴ-ꓢ ꓥ ꓐꓷ ꓐꓯˍ ꓟ ꓟꓳꓸ ꓖꓶ ꓓꓴ ꓥꓳ꓿ ꓥ ꓖꓳ ꓟ ꓑꓶꓸ ꓓꓴ ꓠꓲꓹ ꓠꓵˍ ꓟ ꓬꓲꓼ ꓤ ꓠꓬꓲ ꓤ ꓐꓴ ꓬꓲ ꓐꓶꓹ ꓕꓲ ꓣꓳ ꓗꓪ ꓐꓰ ꓓ-ꓠꓲ-ꓡꓲ ꓬꓲ ꓛꓳꓽ ꓒꓯꓹ ꓢ ꓣꓳ ꓔꓯ ꓚꓲ ꓙ ꓗꓷ ꓡꓳ꓿ ꓬꓲ ꓐꓶꓹ ꓕꓲ ꓣꓳ ꓠꓬ ꓢꓲ ꓒꓬꓱꓼ ꓡꓰ ꓐꓰ ꓗꓹ ꓢꓲ ꓬꓲ ꓧꓳꓽ ꓗꓪ ꓪꓴ-ꓢ ꓬꓲ ꓚꓲ ꓛꓬ ꓡꓰ ꓥ ꓐꓷ꓿ ꓖꓳ ꓕꓯ ꓮꓸ ꓔꓳꓸ ꓒꓱ ꓗꓪ ꓐꓰ ꓣꓳ ꓓꓳ ꓡ ꓢꓲ ꓠꓲ ꓔꓱꓹ ꓠꓬꓲ ꓔꓱꓹ ꓠꓬꓲ ꓠꓬ ꓬꓲ ꓖꓳ ꓓꓱꓽ ꓗ ꓡꓰ ꓟꓽ ꓗꓹ ꓐꓯˍ ꓥ꓿ ꓬꓲ ꓐꓴ ꓞꓶꓽ ꓗ ꓡꓰ ꓟꓽ ꓗꓹ ꓙꓳ꓿ ꓙꓬ ꓟꓵ ꓕꓲ ꓚꓱꓹ ꓡꓰ ꓟꓽ ꓙꓬ ꓔꓱꓹ ꓙꓳ꓿ ꓮꓸ ꓔꓳꓸ ꓐꓵ ꓡꓰ ꓟꓽ ꓞꓳ ꓠꓬ ꓙꓳ꓿ ꓮꓽ ꓢꓳ ꓙꓳ ꓮꓸ ꓔꓳꓸ ꓒꓱ ꓡꓳ ꓠꓬꓲ ꓡꓯ ꓗꓷ꓿ ꓮꓸ ꓫꓵ ꓕꓲ ꓫꓵ ꓡꓰ ꓬꓲ ꓐꓵ ꓟꓽ ꓙꓳ ꓐꓯˍ꓿ ꓮ ꓶ ꓪꓴ-ꓢ ꓠꓲ ꓬꓲ ꓤ ꓠꓱ ꓔꓯ ꓚꓱꓹ ꓙ ꓕꓽ ꓕꓲ ꓐꓶꓽ ꓛꓲ ꓟꓽ ꓚꓱꓹ ꓙ ꓐꓷ ꓒ ꓐꓲ ꓒ ꓜꓲ ꓒ ꓐꓲ ꓒ ꓡꓳ ꓮ ꓡꓲ ꓖ ꓟꓲ ꓟꓽ ꓗꓷ ꓡꓰ ꓗꓪ ꓛꓲ ꓪꓴ-ꓢ ꓠꓬꓲ ꓕꓱ ꓡꓱ ꓚꓱꓸ ꓐ ꓡ ꓟ ꓪꓴ-ꓢ ꓕꓱ ꓕꓲ ꓣꓳ ꓥꓳ꓿ ꓖꓳ ꓡꓱ ꓠꓬꓲ ꓪꓴ-ꓢ ꓠꓬꓲ ꓢꓯꓸ ꓔꓬ ꓢꓲ ꓬꓲ ꓤ ꓬꓲ ꓠꓱ ꓐꓯ ꓔꓯ ꓬꓲ ꓧꓪꓸ ꓬꓲ ꓧꓪꓸ ꓓꓵꓽ ꓙꓽ ꓟꓶ ꓓꓴ ꓬꓰ ꓟ ꓠꓽ ꓐꓹ ꓐ ꓪꓴ-ꓢ ꓢꓯꓸ ꓔꓬ ꓡꓳ ꓐꓯ ꓟꓽ ꓟꓳꓸ ꓖꓶ ꓠꓹ ꓟ ꓥꓳ ꓥ꓿ ꓮ ꓟꓶ ꓠꓬꓲꓽ ꓣꓳ ꓕꓲ ꓣꓳ ꓬꓲ ꓐꓶꓹ ꓕꓲ ꓣꓳ ꓗꓪ ꓐꓰ ꓮꓸ ꓫꓵ ꓬꓰ ꓠꓬꓲꓽ ꓣꓳ ꓕꓲ ꓣꓳ ꓥ꓿ ꓠꓬꓲ ꓘꓶꓻ ꓕꓲ ꓘꓶꓻ ꓗꓪ ꓒꓲ-ꓕꓱ ꓔꓯ ꓬꓲ ꓐꓶꓹ ꓕꓲ ꓣꓳ ꓡꓰ ꓐꓱ ꓓꓴꓽ ꓗꓪ ꓐꓰ ꓚꓱꓹ ꓙ ꓗꓷꓳ꓿ ꓬꓲ-ꓢꓷ-ꓡꓰ ꓐꓴ ꓢꓲ ꓒꓽ ꓬꓰ-ꓢꓴ ꓬꓲ ꓛꓳꓽ ꓒꓯꓹ ꓐꓴ ꓠꓬ ꓢꓲ ꓒꓽ ꓬꓰ-ꓢꓴ ꓠꓬ ꓮꓽ ꓛꓲ ꓪꓽ ꓚꓲ ꓗꓪ ꓐꓰ ꓓꓯ ꓙꓳ꓿ ꓖꓳ ꓡꓱ ꓠꓬ 50 ꓠꓬꓲ ꓟ ꓑꓮꓲ ꓠꓯꓸꓼ ꓗꓪ ꓠꓬ ꓢꓲꓽ ꓫꓬ ꓟ ꓦ ꓘꓴ ꓣꓴ ꓟꓶ ꓡꓰꓳ꓿ ꓖꓳ ꓗꓪ ꓠꓬ ꓘꓴ ꓜꓲ ꓞꓳ ꓟꓲ ꓡꓯꓼ ꓫꓵ ꓟꓬꓽ ꓡ ꓔꓬ꓾ ꓡꓯꓼ ꓫꓵ ꓟꓬꓽ ꓡ ꓔꓬ꓾ ꓙꓲˍ ꓟ ꓟꓬꓽ ꓡ ꓕꓯ ꓠꓲꓽ ꓪ ꓔꓲ ꓢ ꓓꓰ ꓥ ꓟꓲ ꓟꓬꓽ ꓘꓶꓻ ꓬꓰ ꓡ ꓔꓬ꓿ ꓠꓬꓲ ꓟꓲ ꓖꓳ ꓟ ꓑꓳꓸ ꓓꓴ ꓠꓬꓲ ꓟꓲ ꓣꓳ ꓘꓴ ꓜꓲ ꓞꓳ ꓠꓯꓸꓼ ꓗꓪ ꓟꓲ ꓙꓲˍ ꓟ ꓢꓯꓼ ꓕꓵꓼ ꓟ ꓠꓴ ꓡꓰ ꓠꓲꓹ ꓡꓱˍ ꓟ ꓥꓪ ꓡꓰ ꓠꓲꓹ ꓡꓱˍ ꓟ ꓕꓱ ꓣꓳ ꓕꓽ ꓣꓳ ꓗꓳ ꓡꓳ ꓠꓯꓸꓼ ꓗꓪ ꓟꓲ ꓠꓲꓽ ꓪ ꓔꓲ ꓢ ꓓꓰ ꓥ ꓟꓲ ꓣꓳ ꓠꓯꓸꓼ ꓗꓪ ꓓꓵꓽ ꓡ ꓗꓴˍ꓿ ꓗꓳ ꓡ ꓟ ꓟꓽ ꓟꓬꓹ ꓘꓳ ꓔꓯ ꓟꓸ ꓒ ꓕꓲ ꓣꓳ ꓕꓱ ꓐꓯ ꓖꓶ ꓡ꓿ ꓖꓳ ꓓꓱꓽ ꓟ 30 ꓣꓳ ꓔꓲ ꓓꓴ ꓕꓽ ꓬꓲ ꓪꓽ ꓓꓻ ꓗꓹ ꓛꓲ ꓥ ꓠꓽ ꓥ ꓠꓽ ꓟꓽ ꓢꓯꓼ ꓟꓬ ꓝꓸ ꓟꓳ ꓟꓽ ꓐꓯ ꓓꓴ ꓗꓹ ꓛꓲ ꓬꓰ ꓙꓳ꓿ ꓮ ꓕꓽ ꓟꓸ ꓒ ꓐꓯ ꓖꓶ ꓬꓲ ꓜ ꓟꓳ ꓔ ꓥ꓾ ꓠꓴ ꓪꓽ ꓢꓯꓼ ꓟꓬ ꓝꓸ ꓟꓳ ꓐꓯ ꓠꓴ ꓕꓽ ꓘꓶꓽ ꓘꓹ꓾ ꓠꓴ ꓪꓽ ꓔꓯ ꓜꓻ ꓠꓬꓲ ꓓꓴ ꓟꓽ ꓑꓲꓽ ꓡ ꓥ ꓐꓰ ꓕꓱ ꓡꓱ ꓐꓯ ꓖꓶ ꓗꓷ ꓪ ꓐꓯˍ꓿ ꓖꓳ ꓕꓯ ꓠꓬ ꓘꓴ ꓜꓲ ꓞꓳ ꓥ ꓟꓲ ꓡꓯꓼ ꓫꓵ ꓟꓲꓽ ꓡ ꓠꓬ ꓗꓸ ꓧꓪ ꓟ ꓟꓲ ꓡꓯꓼ ꓫꓵ ꓟꓲꓽ ꓡ ꓔꓬ꓿ ꓦꓬꓼ ꓠꓬꓲ ꓖꓳ ꓟ ꓠꓯꓸꓼ ꓗꓪ ꓗꓸ ꓧꓪ ꓟ ꓡꓯꓼ ꓫꓵ ꓡꓯꓼ ꓫꓵ ꓟꓲꓽ ꓡ ꓔꓬ ꓟ ꓑꓳꓸ ꓓꓴ ꓝꓲ ꓓꓴ ꓒꓲ-ꓕꓱ ꓐꓴ ꓥ ꓟꓲ ꓬ-ꓗꓴ ꓐꓴ ꓥ ꓟꓲ ꓧꓹ ꓒꓬꓱꓼ ꓙꓰˍ ꓟ ꓡ ꓞꓳ ꓔꓯ ꓕꓳ ꓶ ꓐꓳ ꓖꓶˍ ꓥ ꓐꓰ ꓬ-ꓗꓴ ꓕꓳ ꓶ ꓥ ꓟꓲ ꓒꓲ-ꓕꓱ ꓕꓳ ꓶ ꓥ ꓟꓲ ꓕꓱ ꓡꓱ ꓐꓯ ꓔ ꓥ꓿ ꓖꓳ ꓡꓱ ꓠꓬꓲ ꓕꓱ ꓗꓪ ꓡꓳꓸ ꓠꓬꓲ ꓕꓯ ꓠꓬ ꓝꓲ ꓓꓴ ꓕꓳ ꓶ 4 ꓕꓱ 13 ꓐꓰ 18 ꓝꓲꓸ ꓗꓪ ꓡꓳꓸ ꓠꓬꓲ ꓕꓯ ꓠꓬ ꓝꓲ ꓓꓴ ꓐꓴ ꓔꓯ ꓠꓬ ꓐꓱ ꓓꓴꓽ ꓗꓪ ꓐꓱ ꓗꓷ꓿ ꓬꓲ ꓪꓴꓸ ꓕꓲ ꓧꓪꓹ ꓐꓱ ꓗꓷ꓾ ꓐꓱ ꓢꓲ ꓓꓳ ꓡ ꓥ ꓟꓲ ꓠꓽ ꓐꓯ ꓗꓷ ꓟꓽ ꓠꓽ꓾ ꓬꓰ-ꓢꓴ ꓟꓲ ꓗꓪ ꓕꓽ ꓐꓯ ꓐꓯˍ ꓟꓲ ꓬꓲ ꓪꓽ ꓠꓽ ꓟꓽ ꓫꓳ꓿ ꓖꓳ ꓟ ꓑꓳꓸ ꓓꓴ ꓠꓴ ꓪꓽ ꓮ ꓡꓲ ꓐꓯˍ꓾ ꓞꓳ ꓤ ꓘꓶꓽ ꓢꓲ ꓠ ꓠꓽ ꓓꓴ ꓥ꓾ ꓪꓴ-ꓢ ꓘꓶꓽ ꓢꓲ ꓠ ꓠꓽ ꓓꓴ ꓥ꓾ ꓕꓱ ꓡꓱ ꓗꓷ ꓡꓰꓳ꓿ ꓠꓬꓲꓸ ꓟꓲ ꓦ ꓡꓱ ꓢꓴ ꓮꓽ ꓟꓬꓹ ꓗꓴꓷꓼ ꓗꓪ ꓠꓬ ꓬꓰ-ꓢꓴ ꓟꓲ ꓑꓶꓸ ꓓꓴ ꓮꓽ ꓘꓶꓸ ꓐꓯ ꓟꓽ ꓠ꓾ ꓪꓽ ꓡꓲ ꓘꓴꓻ ꓟꓽ ꓠ꓾ ꓪꓽ ꓘꓴꓻ ꓠꓲꓹ ꓫꓵꓻ ꓟꓽ ꓠ꓾ ꓮꓽ ꓘꓶꓸ ꓕꓱ ꓡꓱ ꓙꓳˍ ꓥ꓿ ꓖꓳ ꓡꓱ ꓠꓲ ꓕꓲ ꓕꓲ ꓜꓴꓻ ꓔꓯˍ ꓟꓲ ꓝꓲ ꓓꓴ ꓐꓴ ꓔꓯˍ ꓟꓲ ꓕꓱ ꓡꓱ ꓗꓸ ꓧꓪ ꓢꓲ ꓠꓬꓲ ꓕꓱ ꓗꓪ 12 ꓕꓱ ꓗꓪ ꓐꓲ ꓡ ꓕꓯ ꓝꓲ ꓓꓴ ꓕꓳ 12 ꓕꓱ ꓠꓯꓸꓼ ꓗꓪ ꓬꓳ-ꓦ ꓬꓲ ꓬꓲꓼ ꓬꓰ ꓗꓴ ꓔꓯ ꓢꓰꓼ ꓗꓷꓳ ꓕꓱ ꓡꓱ ꓐꓯˍ꓿ ꓖꓳ ꓡꓱ ꓠꓬꓲ ꓬꓲ ꓪꓴꓸ ꓘꓴ ꓜꓲ ꓞꓳ ꓠꓯꓸꓼ ꓗꓪ ꓬꓲ ꓪꓴꓸ ꓢꓰꓼ ꓗꓷ ꓢꓲ ꓟ ꓠꓬ ꓢꓲ-ꓕꓲ-ꓩ ꓕꓲ ꓣꓳ ꓥ꓿ ꓟꓲꓽ ꓙ ꓢꓲ-ꓕꓲ-ꓩ ꓗꓴ ꓗꓸ ꓠꓯ ꓬꓳ-ꓦ ꓬꓲ ꓬꓲꓼ ꓬꓰ ꓗꓴ ꓔꓯˍ ꓟꓲ ꓢꓰꓼ ꓗꓷꓳ ꓐꓯˍ꓿ ꓖꓳ ꓡꓱ ꓠꓬꓲ ꓒꓲ-ꓕꓱ ꓔꓯˍ ꓟꓲ ꓐꓱ ꓔꓳ ꓫꓸ ꓠꓯꓹ ꓫꓵꓽ ꓪꓴꓻ ꓟ ꓡꓲ ꓫꓬꓹ ꓓꓳ ꓣꓳ ꓟꓽ ꓢꓷꓸ ꓢꓲ ꓖꓳ ꓕꓯ ꓠꓬ ꓮ ꓡꓲ ꓬꓰ ꓕꓲ ꓗꓪ ꓝꓲ ꓓꓴ ꓕꓳ ꓶ ꓗꓪ ꓡꓳꓸ ꓠꓬꓲ ꓡꓯ꓿ ꓝꓲ ꓓꓴ ꓕꓳ ꓶ 12 ꓕꓱ 5 ꓝꓲ ꓒꓲ-ꓕꓱ ꓔꓯ ꓠꓬ ꓬꓲ ꓖꓳ ꓡꓱ ꓐꓱ ꓓꓴꓽ ꓗꓪ ꓐꓱ ꓔ ꓟꓲ ꓘꓳ ꓜꓴꓽ ꓞꓳ ꓐꓴ ꓠꓽ ꓠꓲꓹ ꓡꓱꓸ ꓡꓱˍ ꓡꓰ ꓬꓲ ꓐꓱ ꓶ ꓪꓴ-ꓢ ꓔꓯ ꓪꓽ ꓘꓴˍ ꓡꓳ꓿ ꓕꓲ ꓘꓳ ꓜꓴꓽ ꓞꓳ ꓮ ꓟꓬ ꓗꓸ ꓧꓪ ꓡ ꓥ ꓟꓲ ꓪꓴ-ꓢ ꓡꓰ ꓬꓲ ꓪꓽ ꓠꓯꓸꓼ ꓗꓪ ꓟꓲꓽ ꓬꓰ꓿ ꓬꓲ ꓪꓽ ꓙꓵꓻ ꓠꓲꓹ ꓟꓽ ꓐꓬ ꓡꓰ꓾ ꓮ ꓡꓲ ꓗꓹ ꓟꓲ ꓙꓵꓻ ꓠꓲꓹ ꓟꓽ ꓐꓬ ꓡꓰ꓿ ꓖꓳ ꓡꓱ ꓠꓬꓲ ꓒꓲ-ꓕꓱ ꓠꓬ ꓐꓱ ꓓꓴꓽ ꓗꓪ ꓐꓱ ꓟ ꓑꓶꓸ ꓓꓴ ꓢ ꓠꓯꓹ ꓠꓬ ꓮ ꓡꓲ ꓓꓳ ꓟꓽ ꓢꓷꓸ꓾ ꓮ ꓡꓲ ꓒꓬꓱꓼ ꓡ ꓟꓽ ꓢꓷꓸ꓿ ꓖꓳ ꓡꓱ ꓥ ꓟꓲ ꓘꓳ ꓜꓴꓽ ꓞꓳ ꓗꓪ ꓬꓲꓼ ꓤ ꓠꓬꓲ ꓤ ꓐꓴ ꓠꓬ ꓒꓲ-ꓕꓱ ꓔꓯ ꓬꓲ ꓐꓱ ꓪꓽ ꓘꓴ ꓙ ꓔꓬ꓿ ꓬꓲ ꓐꓱ ꓪꓽ ꓘꓴ ꓙ ꓔꓬ꓿ ꓖꓳ ꓕꓯ ꓮ ꓡꓲ ꓗꓷ ꓡꓰ ꓪ꓿ ꓬꓲ ꓐꓱ ꓪꓽ ꓘꓴ ꓙ ꓕꓯ ꓖꓳ ꓐꓳ ꓡꓳꓸ ꓠꓬꓲ ꓕꓯ ꓠꓬ ꓕꓱ ꓗꓪ ꓐꓯ ꓠꓬ 6 ꓝꓲꓸ ꓗꓪ ꓠꓬ ꓒꓲ-ꓕꓱ ꓔꓯ ꓠꓬ ꓧꓳꓺ ꓫꓵ ꓚ ꓠꓬꓲꓽ ꓛꓱꓽ ꓡꓰ ꓞꓳꓹ ꓔ ꓢꓲ ꓟꓯꓼ ꓒ ꓠꓬꓲꓽ ꓣꓳ ꓠꓬꓲꓽ ꓗꓳꓸ ꓚ ꓗꓪ ꓬꓲ ꓟꓶ ꓔꓬ ꓡꓳ꓿ ꓟꓽ ꓞꓳꓹ ꓔ ꓐꓯ ꓡꓰ ꓣꓳ ꓐꓯ ꓓꓴ ꓙꓳˍ꓿ ꓕꓱ ꓗꓪ ꓕꓲ ꓣꓳ ꓕꓱ ꓗꓪ ꓕꓲ ꓣꓳ ꓞꓳꓹ ꓔ ꓕꓽ ꓠꓽ ꓡꓲ ꓚꓱꓹ ꓠꓽ ꓟꓽ ꓙꓳ ꓪ꓿ ꓖꓳ ꓡꓱ ꓥ ꓟꓲ ꓪꓴ-ꓢ ꓬꓲ ꓝꓲ ꓓꓴ ꓕꓲ ꓣꓳ ꓡ ꓢꓲ ꓠꓬꓲ ꓮ ꓡꓲ ꓬꓰˍ ꓥ ꓐꓯ ꓔꓯ ꓕꓱ ꓗꓪ ꓡꓳꓸ ꓠꓬꓲ ꓕꓯ ꓪꓴ-ꓢ ꓬꓲ ꓝꓲ ꓓꓴ ꓕꓲ ꓣꓳ ꓡ ꓢꓲ ꓠꓬꓲ ꓬꓲ ꓔꓯ ꓕꓱ ꓗꓪ ꓐꓯ ꓕꓯ ꓠꓬ ꓕꓱ ꓡꓱ ꓐꓯ ꓙꓳ ꓕꓱ ꓠꓬꓲ ꓟꓳꓻ ꓓꓳ ꓡꓰ ꓐꓰ ꓡꓯꓸ ꓖꓶ ꓡ ꓢꓲ ꓠꓬꓲ ꓒꓲ-ꓕꓱ ꓡꓯ ꓡꓱ ꓢꓲ ꓮ ꓟꓲ ꓔꓴ ꓮ ꓟꓲ ꓔꓴ ꓮ ꓟꓲ ꓔꓴ ꓐꓯ ꓙꓳ ꓕꓱ 7 ꓝꓲꓸ ꓗꓪ ꓖꓳ ꓗꓸ ꓠꓯꓸ ꓠꓬ ꓒꓲ-ꓕꓱ ꓡꓯ ꓡꓱ ꓢꓲ ꓮ ꓟꓲ ꓔꓴ ꓮ ꓕꓯ ꓠꓬ ꓮ ꓕꓯ ꓬꓲ ꓡꓯꓼ ꓒꓯꓹ ꓗꓪ ꓞꓳꓹ ꓔ ꓟ ꓧꓳꓺ ꓫꓵ ꓚ ꓖꓶ ꓐꓶ ꓡꓰ ꓙꓳ ꓞꓰꓻ ꓡꓰ ꓙꓳ꓿ ꓮ ꓕꓯ ꓟꓴꓽ ꓗꓪ ꓝꓲ ꓓꓴ ꓠꓴ ꓙꓬ ꓧꓶꓹ ꓧꓶꓹ ꓛꓲ ꓠꓲ ꓖꓶ ꓓꓱ ꓠꓴ ꓐꓴ ꓞꓶꓽ ꓖꓶ ꓪ ꓥꓪ ꓔꓯ ꓛꓳ ꓡꓯ꓿ ꓳ ꓦꓳ꓾ ꓒꓲ-ꓕꓱ ꓖꓶ ꓟꓬ ꓘꓪ ꓡꓰ ꓓꓴꓽ ꓙ ꓢꓲ ꓮ ꓖ꓿ ꓮ ꓕꓯ ꓮꓽ ꓙꓵ ꓬꓲ ꓓꓳ ꓕꓯ ꓖꓼ ꓡꓯ ꓐꓯ ꓣꓳ ꓗꓹ ꓘꓶꓽ ꓕꓲ ꓟ ꓟ ꓡꓳꓹ ꓬꓰ ꓟꓯꓼ ꓤ ꓡꓰ ꓐꓯ ꓖꓴ ꓟꓽ ꓓ ꓡꓳꓹ ꓬꓰ ꓪ꓿ ꓖꓳ ꓡꓱ ꓟꓲ ꓠꓬꓲꓽ ꓟ ꓕꓲ ꓟ ꓖꓶ ꓡꓳꓹ ꓬꓰ꓿ ꓮ ꓠꓯ ꓟꓯꓼ ꓤ ꓮ ꓟꓬ ꓔꓬ ꓐꓯ ꓡꓰ ꓪꓴ-ꓢ ꓪꓽ ꓠꓬꓲ ꓟ ꓔꓯ ꓧꓪꓸ ꓡꓰ ꓟꓽ ꓐ ꓡ꓿ ꓖꓳ ꓡꓱ ꓠꓬꓲ ꓒꓲ-ꓕꓱ ꓔꓲ ꓠꓬ ꓖꓳ ꓡꓱ ꓖꓳ ꓡꓱ ꓙꓰ ꓗꓸ ꓠꓯ ꓬꓲ ꓟꓶꓽ ꓗꓪ ꓗꓪ ꓬꓲ ꓐꓽ ꓗꓪ ꓛꓲ ꓕꓯ ꓟꓴꓽ ꓗꓪ ꓝꓲ ꓠꓯ ꓕꓱ ꓡꓱ ꓒꓲꓼ ꓣꓳ ꓐꓯ꓿ ꓖꓳ ꓡꓱ ꓕꓲ ꓗꓪ ꓒꓲ-ꓕꓱ ꓒ ꓕꓬ ꓒꓲ-ꓕꓱ ꓠꓯꓸꓼ ꓗꓪ ꓬꓲ ꓝꓮꓲ ꓕꓲ ꓣꓳ ꓔ ꓡ ꓟ ꓠꓬ ꓒꓲ-ꓕꓱ ꓔꓯ ꓚꓲꓸ ꓙ ꓠꓹ ꓟ ꓐꓱ ꓥꓳ꓿ ꓪꓴ-ꓢ ꓡꓰ ꓬꓲ ꓔꓯ ꓝꓲ ꓩꓴ ꓡ ꓟ ꓥꓳ ꓐꓰ ꓕꓱ ꓡꓱ ꓡꓳꓸ ꓟꓳ ꓓ ꓥ ꓥ꓿ ꓖꓳ ꓟ ꓑꓳꓸ ꓓꓴ ꓒꓲ-ꓕꓱ ꓔꓯ ꓚꓲꓸ ꓙ ꓢꓴ ꓠꓬꓲ ꓪꓴ-ꓢ ꓬꓲ ꓟꓴꓽ ꓗꓪ ꓝꓲ ꓓꓴ ꓥꓳ ꓥ꓿ ꓖꓳ ꓡꓱ ꓠꓬꓲ ꓝꓲ ꓓꓴ ꓐꓴ ꓖꓳ ꓡꓱ ꓒꓬꓱꓼ ꓔꓬ ꓕꓯ ꓘꓴ ꓜꓲ ꓞꓳ ꓐꓴ ꓠꓬꓲ ꓠꓲꓹ ꓡꓱꓻ ꓡꓱ ꓪꓽ ꓘꓴ ꓐꓯ꓿ ꓬꓲꓼ ꓤ ꓠꓬꓲ ꓤ ꓐꓴ ꓖꓳ ꓟ ꓑꓳꓸ ꓓꓴ ꓣꓳ ꓟꓲ ꓠꓯ ꓗꓪ ꓢꓯꓸ ꓔꓯ ꓕꓯ ꓣꓳ ꓕꓲ ꓣꓳ ꓛꓳꓽ ꓕꓲ ꓣꓳ ꓪꓽ ꓘꓴ ꓙ ꓡꓯꓽ ꓘꓳ ꓟ ꓥ꓾ ꓠꓻ ꓢꓴ ꓒꓬꓽ ꓢꓴ ꓢꓯꓼ ꓐꓽ ꓢꓴ ꓕꓱ ꓡꓱ ꓪꓽ ꓘꓴ ꓙ ꓡꓯꓽ ꓘꓳ ꓟ ꓠꓽ ꓪꓴ-ꓢ ꓟꓽ ꓠ ꓠꓹ ꓪ ꓫꓵꓽ ꓟ ꓥ꓿ ꓪꓴ-ꓢ ꓠꓲꓹ ꓡꓶꓽ ꓗꓪ ꓪꓴ-ꓢ ꓠ ꓠꓹ ꓖꓶ ꓢꓲ ꓣꓱꓽ ꓬꓯꓼ ꓟ ꓗꓪ ꓪꓴ-ꓢ ꓡꓰ ꓣꓳ ꓔꓯ ꓶꓼ ꓤ ꓫꓱꓹ ꓤ ꓖꓶ ꓡ ꓫꓵꓽ ꓥ ꓐꓷˍ ꓥ꓿ ꓖꓳ ꓡꓱ ꓠꓬꓲ ꓣꓳ ꓠꓬ ꓗꓳ ꓐꓳ ꓔ ꓐꓳ ꓪꓽ ꓘꓴ ꓙ ꓡꓯꓽ ꓘꓳ ꓟ ꓠꓬ ꓘꓶꓻ ꓣꓳ ꓚꓬ ꓡꓳ꓿ ꓖꓳ ꓡꓱ ꓠꓬꓲ ꓪꓴ-ꓢ ꓬꓲ ꓟꓴꓽ ꓗꓪ ꓝꓲ ꓓꓴ ꓟꓲꓽ ꓠꓬ ꓛꓴꓽ ꓙꓳ ꓢꓴ ꓔꓯ ꓓꓶꓽ ꓙˍ ꓟ ꓚꓬꓴ ꓙˍ ꓟ ꓗꓽ ꓙˍ ꓟ ꓙꓲˍ ꓟ ꓓꓳ ꓐꓯ ꓖꓶˍ ꓟ ꓮ ꓟꓬꓹ ꓕꓱ ꓗꓪ ꓪꓴ-ꓢ ꓬꓲ ꓟꓴꓽ ꓗꓪ ꓝꓲ ꓓꓴ ꓕꓱ ꓡꓱ ꓥ ꓐꓷ꓿ ꓖꓳ ꓡꓱ ꓠꓬꓲ ꓬꓲ ꓐꓶꓹ ꓕꓲ ꓣꓳ ꓗꓪ ꓐꓰ ꓒꓲ-ꓕꓱ ꓔꓯ ꓐꓱ ꓓꓴꓽ ꓗꓪ ꓐꓰ ꓚꓬꓴ ꓙ ꓢꓴ ꓠꓬ ꓟꓴꓽ ꓗꓪ ꓝꓲ ꓓꓴ ꓥꓳ꓿ ꓣꓳ ꓔꓯ ꓟꓲ ꓪꓴ-ꓢ ꓡꓰ ꓟꓴꓽ ꓗꓪ ꓝꓲ ꓓꓴ ꓡꓰ ꓣꓳ ꓟꓽ ꓢꓷꓸ ꓢꓷꓸ ꓟꓬ ꓚꓬꓴ ꓙ ꓗꓷ ꓡꓰ ꓣꓳ ꓢꓷꓸ ꓖꓴ ꓟꓽ ꓓ꓿ ꓟꓽ ꓑꓶꓸ ꓓꓴ ꓪꓴ-ꓢ ꓡꓰ ꓣꓳ ꓙ ꓡꓯꓽ ꓘꓳ ꓟ ꓕꓽ ꓠꓽ ꓗꓷ ꓡꓯ꓿ ꓮ ꓟꓶ ꓢ ꓣꓳ ꓕꓲ ꓣꓳ ꓙ ꓖꓴ ꓗꓪ ꓖꓼ ꓕꓲ ꓡ ꓢꓴ ꓬꓲ ꓐꓶꓹ ꓕꓲ ꓣꓳ ꓐꓯ ꓠꓬ ꓢꓲ ꓒꓽ ꓬꓰ-ꓢꓴ ꓙꓲ-ꓢꓴ ꓔꓯ ꓠꓬ ꓬꓳ-ꓢꓷ ꓡꓯꓼ ꓜꓴ ꓗꓪ ꓔꓱꓹ ꓗꓷꓳ ꓕꓱ ꓡꓱ ꓐꓯˍ꓿ ꓬꓳ-ꓢꓷ ꓡꓯꓼ ꓜꓴ ꓗꓪ ꓔꓱꓹ ꓗꓷ ꓗꓸ ꓠꓯꓸ ꓠꓬ ꓪ ꓔꓲ ꓠꓬ ꓥ ꓟꓲ ꓔꓳꓹ ꓠꓷꓼ ꓓꓴ ꓟ ꓓꓶ ꓕꓱ ꓡꓱ ꓬꓰ ꓗꓷ ꓪ꓿ ꓖꓳ ꓗꓪ ꓟꓯꓼ ꓤ ꓥ ꓟꓲ ꓐꓯ ꓖꓴ ꓟꓽ ꓓ ꓥꓳ ꓠꓬꓲ ꓐꓰ ꓪꓴꓸ ꓟꓶ ꓖ ꓖ ꓡꓳꓸ ꓔꓬ ꓪ꓿ ꓟꓴꓽ ꓗꓪ ꓝꓲ ꓓꓴ ꓡ ꓢꓲ ꓠꓲ ꓗꓹ ꓘꓶꓽ ꓶꓻ ꓥ ꓒꓴ ꓗꓷ ꓗꓷ ꓕꓯ ꓠꓬ ꓢꓲ ꓒꓽ ꓬꓰ-ꓢꓴ ꓥ ꓟꓲ ꓢꓯꓸ ꓡ ꓐꓷ꓿ ꓖꓳ ꓕꓯ ꓠꓬ ꓟꓯꓼ ꓤ ꓐꓴ ꓠꓬ ꓫꓵꓽ ꓢꓴ ꓡꓰ ꓗꓷ ꓟ ꓠꓲꓹ ꓞꓹ ꓠꓲꓹ ꓧꓳꓽ ꓔꓯ ꓤ ꓟꓽ ꓕꓳ ꓟ ꓙꓳ ꓗꓪ ꓡꓳꓽ ꓦ ꓟ ꓠꓽ ꓢꓯꓸ ꓤ ꓖꓲ ꓣꓳ ꓟ ꓮ ꓕꓯ ꓠꓬ ꓞꓳ ꓪꓴꓽ ꓞꓳ ꓔꓲ ꓪ ꓠꓬ ꓟꓽ ꓪꓴꓸ ꓠꓬ ꓟꓽ ꓪꓴꓸ ꓠꓬ ꓠꓴ ꓪꓽ ꓔꓯ ꓫꓵꓽ ꓪꓴ ꓟꓽ ꓕꓲ ꓡ ꓝꓲ ꓐꓯ ꓢꓲ ꓠꓲ ꓒꓴ ꓟꓬꓹ ꓖꓶ ꓢꓲ ꓬꓲ ꓪꓽ ꓔꓯ ꓡꓲ ꓗꓹ ꓡꓳ ꓕꓱ ꓡꓱ ꓐꓯˍ ꓥ꓿ ꓒꓴ ꓟꓬꓹ ꓖꓶ ꓢꓲ ꓬꓲ ꓪꓽ ꓔꓯ ꓡꓲ ꓗꓹ ꓡꓳ ꓐꓯˍ꓿ ꓢꓲ ꓒꓽ ꓬꓰ-ꓢꓴ ꓢꓯꓸ ꓬꓲꓼ ꓡ ꓟ ꓠꓽ ꓮꓽ ꓢꓳ ꓣꓳ ꓖꓶ ꓵ ꓖꓳ ꓥ꓿ ꓠꓴ ꓡꓰ ꓟꓳꓻ ꓙꓳ꓾ ꓥꓪ ꓡꓰ ꓟꓳꓻ ꓙꓳ꓾ ꓬꓲ ꓡꓰ ꓟꓳꓻ ꓙꓳ꓾ ꓖꓳ ꓣꓱꓽ ꓡꓰ ꓟꓳꓸ ꓖꓶ ꓙꓳ꓾ ꓠꓬꓲ ꓣꓳ ꓡꓰ ꓟꓳꓸ ꓖꓶ ꓮꓽ ꓘꓶꓸ ꓚ ꓢꓴ ꓔꓬ ꓟ ꓕꓲ ꓝꓲꓸ ꓗꓷ ꓡꓰ ꓪꓳ꓿ ꓖꓳ ꓡꓱ ꓟꓲ ꓢꓲ ꓒꓽ ꓬꓰ-ꓢꓴ ꓠꓯ ꓕꓲ ꓖ ꓠꓽ ꓟꓽ ꓔꓬ ꓙꓳ꓾ ꓖꓪ ꓖ ꓔꓯ ꓟꓳꓸ ꓖꓶ꓾ ꓠꓬꓲ ꓪ ꓖ ꓔꓯ ꓟꓳꓸ ꓖꓶ ꓕꓲ ꓖ-ꓡꓲ-ꓡꓲ-ꓬ ꓟꓳꓸ ꓖꓶ ꓢꓴ ꓕꓱ ꓡꓱ ꓕꓲ ꓖ ꓕꓲ ꓖ ꓕꓱ ꓡꓱ ꓟꓳꓸ ꓖꓶ ꓔꓬ ꓕꓯ ꓕꓲ ꓧꓪꓹ ꓙꓳ ꓕꓯ ꓬꓲ-ꓟ-ꓪꓴ-ꓢꓶ ꓙ ꓖꓴ ꓗꓪ ꓙꓰ ꓔꓬ ꓢꓴ ꓠꓬꓲ ꓣꓳ ꓙꓳ ꓙꓱ-ꓣꓴ-ꓢ-ꓡꓱ ꓗꓪ ꓐꓰ ꓡ ꓙꓳ꓿ ꓥ ꓕꓱ ꓗꓪ ꓡꓳꓸ ꓠꓬꓲ ꓕꓯ ꓡꓴꓽ ꓘꓹ ꓕꓳ ꓶ ꓗꓪ ꓐꓳ ꓓ 24 ꓕꓱ ꓗꓪ ꓖꓳ ꓕꓯ ꓬꓲ ꓫꓵꓸ ꓕꓱ ꓡꓱ ꓙꓰ ꓔꓬ ꓣꓳ ꓢꓲ ꓒꓽ ꓠꓽ ꓢꓯꓸ ꓡꓳ ꓐꓱ ꓫꓵꓽ ꓖꓳ ꓖꓳ ꓗ ꓘꓶꓸ ꓘꓶꓸ ꓕꓲ ꓚ ꓧꓪ ꓐꓳ ꓥꓳ ꓐꓳ ꓪꓴꓸ ꓡꓰ ꓚ ꓧꓪ ꓢꓯꓸ ꓠꓽ ꓗꓪ ꓬꓳ-ꓦ ꓐꓴ ꓗꓷ ꓚ ꓧꓪ ꓟ-ꓖ-ꓓ-ꓡꓲ ꓢꓴ ꓟ-ꓡꓲ ꓢꓴ ꓕꓲ ꓚ ꓧꓪ ꓮ ꓡꓲ ꓮ ꓡꓲ ꓥ ꓟꓽ ꓢꓲ ꓪꓴ ꓪꓴꓸ ꓡꓰ ꓠꓽ ꓐꓯ ꓡꓳ ꓘꓶ ꓔꓬ ꓮ ꓡꓲ ꓟꓽ ꓢꓷꓸ ꓟ ꓬꓲ ꓫꓵꓸ ꓖꓶ ꓕꓱ ꓡꓱ ꓙꓰ ꓔꓬ ꓕꓯ ꓮꓽ ꓗꓳ ꓙꓳ ꓙꓱ ꓥꓪ ꓡ ꓡꓰ ꓟꓽ ꓢꓷ꓾ ꓮꓽ ꓗꓳ ꓙꓳ ꓕꓲ ꓕꓱ ꓙ ꓖꓴ ꓓꓶ ꓢꓲ ꓡ ꓡꓰ ꓟꓽ ꓢꓷ꓿ ꓢꓲ ꓒꓽ ꓬꓰ-ꓢꓴ ꓠꓬꓲ ꓞꓹ ꓐꓰ ꓬꓲ ꓪꓽ ꓠꓬꓲ ꓫꓵꓸ ꓗꓸ ꓠꓯꓸ ꓢꓲ ꓕꓲ ꓖꓼ ꓢꓲ ꓠꓲ ꓮ ꓡꓲ ꓮ ꓡꓲ ꓫꓵꓽ ꓕꓱ ꓮꓽ ꓧꓪ ꓗꓹ ꓕꓽ ꓠꓲꓹ ꓟ ꓫꓸ ꓫꓸ ꓡꓰ ꓠꓴ ꓙꓱ-ꓣꓴ-ꓢ-ꓡꓱ ꓗꓪ ꓔꓬ ꓢꓲ ꓫꓵꓽ ꓪꓴ ꓓꓴ ꓟ ꓟꓽ ꓢꓷꓸ ꓥ꓿ ꓕꓱ ꓡꓱ ꓕꓱ ꓡꓱ ꓗꓷ ꓡꓰ ꓔꓬ ꓡꓰ ꓐꓰ ꓐꓯ ꓖꓶ ꓡ ꓐꓯˍ ꓥ꓿ ꓡꓴꓽ ꓘꓹ ꓕꓳ ꓗꓪ ꓡꓳꓸ ꓠꓬꓲ ꓡꓯ꓿ ꓮ ꓡꓲ ꓠꓬ ꓠꓴ ꓟ ꓠꓴ ꓪꓽ ꓟꓽ ꓢꓷꓸ ꓗꓷ ꓐꓯꓳ꓿ ꓮ ꓠꓯ ꓕꓱ ꓕꓲ ꓣꓳ ꓟ ꓠꓽ ꓟꓷꓽ ꓠꓷꓹ ꓝꓸ ꓒ ꓡꓯ꓾ ꓪꓽ ꓠꓬꓲ ꓢꓴ ꓕꓲ ꓣꓳ ꓡꓯ꓿ ꓖꓳ ꓡꓱ ꓟꓲ ꓞꓳ ꓤ ꓐꓴ ꓡꓰ ꓐꓯ ꓞꓷꓹ ꓗꓷ ꓢꓲ ꓬꓲ ꓔꓯ ꓡꓯꓼ ꓜꓴ ꓗꓪ ꓬꓲ ꓔꓯ ꓔꓱꓹ ꓗꓷꓳ ꓡꓯ꓾ ꓬꓲ ꓔꓯ ꓕꓯꓼ ꓔꓶꓹ ꓗꓷꓳ ꓡꓯ꓿ ꓖꓳ ꓡꓱ ꓟꓲ ꓥꓪ ꓠꓴ ꓥꓪ ꓠꓴꓽ ꓥꓳ ꓡꓳꓸ ꓔꓬ ꓟ ꓕꓱ ꓕꓲ ꓣꓳ ꓥ ꓡꓯ ꓐꓯˍ ꓙꓳ꓿ ꓕꓱ ꓟꓬ ꓐꓯ ꓗꓷ ꓠꓯ ꓢꓲ ꓒꓽ ꓬꓰ-ꓢꓴ ꓥ ꓟꓬꓹ ꓫꓵꓽ ꓐꓯ ꓖꓶ ꓟꓷꓽ ꓠꓷꓹ ꓝꓸ ꓗꓷ ꓗꓪ ꓐꓯ ꓔ ꓟ ꓠꓴ ꓪꓽ ꓟꓽ ꓙꓲ ꓥ ꓐꓯ ꓕꓲ ꓫꓵꓽ ꓫꓵꓽ ꓐꓯ ꓖꓶ ꓢꓲ ꓠꓲ ꓖꓳ ꓡꓱ ꓡꓯꓼ ꓫꓵ ꓡꓯꓼ ꓫꓵ ꓙꓰ ꓔꓬ ꓙꓳ꓿ ꓮ ꓢꓳ ꓑ ꓠꓬꓲ ꓠꓬꓲꓽ ꓣꓳ ꓕꓲ ꓑ ꓕꓲ ꓣꓳ ꓖꓳ ꓡꓱ ꓚ ꓟꓸ ꓖꓳ ꓡꓱ ꓚ ꓟꓸ ꓖꓳ ꓕꓯ ꓟꓶꓼ ꓘꓶꓽ ꓟꓲ ꓕꓯ ꓠꓬꓲ ꓮ ꓠꓴ ꓶ ꓕꓯ ꓙꓰˍ ꓣꓳ ꓕꓲ ꓗꓪ ꓕꓲ ꓪꓺꓼ ꓔꓬ ꓡꓯ ꓐꓯ ꓢꓲ ꓠꓬꓲ ꓬꓲ ꓪꓽ ꓕꓲ ꓡꓰ ꓜꓲꓼ ꓢꓲ ꓠꓲ ꓑ ꓑ ꓟ ꓦꓶꓽ ꓢꓲ ꓠꓲ ꓪꓽ ꓘꓴ ꓔꓬ ꓕꓱ ꓡꓱ ꓦꓶꓽ ꓔꓬ ꓕꓲ ꓔꓳ ꓬꓰ-ꓢꓴ ꓞꓼ ꓒꓲꓼ ꓣꓳ ꓣꓳ꓿ ꓮ ꓕꓯ ꓬꓲ ꓫꓵꓸ ꓐꓯ ꓟ ꓐꓯ ꓘꓶꓽ ꓠꓽ ꓕꓱ ꓗꓪ ꓕꓱ ꓡꓱ ꓐꓯˍ꓿ ꓡꓴꓽ ꓘꓹ ꓕꓳ 24 ꓕꓱ 30 ꓝꓲ ꓬꓲ ꓠꓬ ꓬꓲ ꓪꓽ ꓐꓰ ꓕꓲ ꓪꓺꓼ ꓜꓽ ꓜꓽ ꓐꓰ ꓗꓳ ꓔꓬ ꓕꓯ ꓬꓰ-ꓢꓴ ꓡꓰ ꓑ ꓑ ꓣꓴ ꓢꓲ ꓶꓼ ꓥꓳꓽ ꓙꓱꓽ ꓘꓶꓽ ꓢꓲ ꓦꓶꓽ ꓢꓲ ꓬꓲ ꓪꓽ ꓔꓯ ꓖꓶˍ ꓡꓳ꓿ ꓖꓳ ꓕꓯ ꓬꓲ ꓪꓽ ꓬꓲ ꓔꓯ ꓡꓳꓸ ꓢꓷꓸ ꓡꓰˍ ꓠꓬꓲ ꓞꓼ ꓐꓰ ꓬꓲ ꓔꓯ ꓟꓽ ꓟꓳꓻ ꓗꓷ ꓡꓰꓳ꓿ ꓮ ꓠꓯ ꓮ ꓗꓷ ꓓꓵꓽ ꓙꓽ ꓟꓶ ꓞꓼ ꓒꓲꓼ ꓣꓳ ꓣꓳ ꓕꓱ ꓬꓲ ꓪꓽ ꓠꓬ ꓕꓲ ꓣꓳ ꓛꓳꓽ ꓕꓲ ꓣꓳ ꓙ ꓖꓴ ꓗꓪ ꓕꓲ ꓣꓳ ꓐꓰ ꓫꓸ ꓕꓱ ꓡꓯꓽ ꓘꓳ ꓢꓲ ꓣꓳ ꓔꓯ ꓢꓲꓽ ꓫꓬ ꓕꓳ ꓶ ꓒꓶꓻ ꓟꓸ ꓖꓶ ꓡ ꓕꓯ ꓣꓳ ꓠꓲꓹ ꓟ ꓗꓪ ꓗꓹ ꓛꓲˍ ꓟ ꓐꓲ ꓡꓰꓳ ꓟꓽ ꓥ ꓡ ꓐꓯ ꓡꓯꓽ ꓘꓳˍ ꓡꓳ꓿ ꓕꓱ ꓮ ꓢꓳ ꓣꓳ ꓐꓯ ꓗꓷ ꓟ ꓫꓵꓽ ꓥ꓿ ꓬꓲ ꓐꓶꓹ ꓕꓲ ꓣꓳ ꓟ ꓖꓳ ꓠꓬꓲꓽ ꓔꓯ ꓖꓼ ꓡ ꓕꓱ ꓡꓱ ꓕꓱ ꓚ ꓟꓸ ꓖꓶ ꓕꓱ ꓡꓱ ꓕꓱ ꓡꓱ ꓚ ꓟꓸ ꓖꓶ ꓕꓱ ꓡꓱ ꓕꓱ ꓡꓱ ꓚ ꓟꓸ ꓖꓶ ꓢꓲ ꓬꓰ-ꓢꓴ ꓠꓲꓹ ꓟꓸ ꓟꓬ ꓒꓶꓻ ꓟꓸ ꓠꓬꓹ ꓕꓽ ꓔꓱ ꓗꓪ ꓕꓳ ꓠꓬꓲꓽ ꓕꓱ ꓡꓱ ꓐꓳ ꓔ꓿ ꓬꓲ ꓪꓴꓸ ꓕꓲ ꓑꓶ ꓗꓪ ꓠꓬ ꓬꓲ ꓪꓽ ꓠꓬ ꓗꓹ ꓛꓲ ꓠꓲꓹ ꓐꓲ ꓡꓰꓳ ꓐꓯ ꓮꓽ ꓖꓴ ꓠꓬꓲ ꓣꓳ ꓟ ꓠꓬꓲ ꓘꓶꓻ ꓕꓲ ꓘꓶꓻ ꓠꓬ ꓚꓬꓹ ꓕꓲ ꓑꓶ ꓗꓪ ꓠꓬ ꓬꓲ ꓪꓽ ꓠꓲꓹ ꓟ ꓠꓬ ꓮꓸ ꓔꓳꓸ ꓡꓰ ꓐꓱ ꓡꓱ ꓡ ꓡꓳ ꓐꓯ꓿ ꓝꓮꓲ ꓕꓲ ꓣꓳ ꓟ ꓒꓶꓻ ꓟꓸ ꓖꓶˍ ꓟ ꓐꓰ ꓟꓸ ꓟꓲ ꓟꓸ ꓖꓶ ꓕꓯ ꓬꓲ ꓪꓽ ꓠꓲꓹ ꓟ ꓠꓬ ꓮꓸ ꓔꓳꓸ ꓡꓰ ꓐꓰ ꓡꓱ ꓡ ꓢꓲ ꓡꓱ ꓡ ꓟ ꓡꓰ ꓟꓽ ꓞꓲ ꓬꓰ-ꓢꓴ ꓢꓯꓸ ꓬꓲꓼ ꓡ ꓟ ꓔꓯˍ ꓟꓲ ꓬꓲ ꓪꓽ ꓟꓳꓻ ꓡꓰˍ ꓡꓳ꓿ ꓖꓳ ꓡꓱ ꓠꓬꓲ ꓠꓯꓸ ꓟ ꓚꓴ ꓒꓯꓹ ꓐꓴ ꓢꓲ ꓒꓽ ꓬꓰ-ꓢꓴ ꓙꓲ-ꓢꓴ ꓐꓰ ꓔ ꓟ ꓕꓲ ꓟ ꓠꓬ ꓮꓸ ꓟꓬꓸ ꓟꓽ ꓞꓲ ꓗꓹ ꓛꓲ ꓓꓴ ꓥꓳ꓿ ꓖꓳ ꓡꓱ ꓠꓬꓲ ꓣꓳ ꓔꓯˍ ꓟꓲ ꓢꓲ ꓒꓽ ꓐꓰ ꓕꓲ ꓪꓽ ꓥꓪ ꓛꓳ ꓫꓱ ꓠꓲꓹ ꓫꓵˍ ꓡꓳ ꓖꓴ꓿ ꓢꓲ ꓒꓽ ꓬꓰ-ꓢꓴ ꓐꓰ ꓔ ꓟ ꓠꓽ ꓞꓳ ꓚꓱꓹ ꓟꓽ ꓙꓳˍ ꓥ꓿ ꓠꓬꓲꓸ ꓟꓲ ꓔ ꓢꓴ ꓖꓶ ꓙꓲ ꓖꓴ ꓙꓳˍ꓾ ꓫꓸ ꓠꓯꓹ ꓢꓲ ꓔ ꓡ ꓠꓯꓹ ꓢꓴ ꓖꓶ ꓙꓲ ꓖꓴ ꓙꓳˍ꓿ ꓬꓰ-ꓢꓴ ꓠꓬ ꓮ ꓕꓯ ꓟꓲ ꓣꓳ ꓔꓯ ꓞꓳ ꓡꓰˍ ꓟ ꓟꓽ ꓬꓰ꓿ ꓮ ꓕꓯ ꓟꓲ ꓙ ꓖꓴ ꓗꓪ ꓟꓽ ꓧꓳꓽ ꓞꓳ ꓡꓰ ꓢꓲ ꓬꓰ-ꓢꓴ ꓙꓲ-ꓢꓴ ꓐꓰ ꓔ ꓪˍ ꓟ ꓠꓬ ꓮ ꓟꓬ ꓟꓽ ꓞꓲ ꓠꓲꓹ ꓗꓪ ꓫꓵ ꓓꓴ ꓥꓳ꓿ ꓖꓳ ꓡꓱ ꓠꓬꓲ ꓬꓰ-ꓢꓴ ꓙꓲ-ꓢꓴ ꓐꓰ ꓛꓳꓽ ꓒꓯꓹ ꓬꓲ ꓪ ꓠꓬ ꓣꓳ ꓔꓯˍ ꓟꓲ ꓠꓲꓹ ꓟ ꓗꓴ ꓖꓶ ꓓꓴ ꓙꓳ꓾ ꓣꓳ ꓔꓯˍ ꓟꓲ ꓢꓯꓼ ꓪꓽ ꓬꓲ ꓫꓵꓽ ꓙꓳ꓾ ꓣꓳ ꓔꓯˍ ꓟꓲ ꓦ ꓗꓪ ꓠꓲꓹ ꓪꓴꓽ ꓓꓴ ꓙꓳ꓾ ꓣꓳ ꓔꓯ ꓠꓬ ꓗꓹ ꓛꓲ ꓠꓲꓹˍ ꓟꓲ ꓙꓳ꓾ ꓠꓲꓹ ꓟ ꓥ ꓟꓲ ꓟꓽ ꓐꓬ ꓡꓰ ꓝꓲ꓿ ꓖꓳ ꓡꓱ ꓠꓬꓲ ꓬꓲꓼ ꓤ ꓠꓬꓲ ꓤ ꓐꓴ ꓢꓲ ꓒꓽ ꓬꓰ-ꓢꓴ ꓐꓰ ꓔ ꓟ ꓠꓬ ꓮ ꓟꓬ ꓟꓽ ꓞꓲ ꓶꓼ ꓛꓳˍ ꓟ ꓥꓳ꓿ ꓖꓳ ꓡꓱ ꓠꓬꓲ ꓣꓳ ꓮ ꓡꓲ ꓕꓲ ꓣꓳ ꓥ ꓟꓲ ꓢꓲ ꓒꓽ ꓬꓰ-ꓢꓴ ꓐꓰ ꓔ ꓕꓯ ꓠꓬ ꓣꓳ ꓠꓲꓹ ꓟ ꓗꓹ ꓛꓲ ꓓꓴ ꓙꓳ꓿ ꓮꓽ ꓢꓳ ꓠꓬꓲ ꓣꓳ ꓠꓬ ꓡꓰ ꓐꓯ ꓮ ꓠꓯ ꓬꓲ ꓕꓲ ꓒꓶꓻ ꓟ ꓤ ꓠꓲꓹ ꓟ ꓡꓱꓻ ꓠꓲ ꓠꓲꓹ ꓟ ꓗꓹ ꓛꓲ ꓠꓬꓲ ꓣꓳ ꓠꓲꓹ ꓟ ꓡꓰ ꓮꓸ ꓔꓳꓸ ꓡꓰ ꓐꓰ ꓡꓱ ꓡ ꓥ ꓐꓰ ꓕꓱ ꓡꓱ ꓐꓯ ꓥ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓠꓬ ꓮ ꓡꓲ ꓕꓲ ꓣꓳ ꓥ ꓟꓲ ꓢꓲ ꓒꓽ ꓬꓰ-ꓢꓴ ꓐꓰ ꓔ ꓪ ꓟ ꓠꓬ ꓞꓳ ꓚꓱꓹ ꓟꓽ ꓙꓳ꓾ ꓙꓲ ꓖꓴ ꓙꓳ ꓫꓵꓽ ꓥ ꓪ꓿ ꓖꓳ ꓠꓬꓲ ꓟꓲ ꓟꓸ ꓟꓲ ꓓꓴ ꓓꓴ ꓤ ꓢ ꓘꓶꓽ ꓢꓳ ꓗꓷ ꓪ꓿ ꓬꓲ ꓪꓴꓸ ꓕꓲ ꓘꓶꓽ ꓗꓪ ꓡ ꓞꓳ ꓬꓲ ꓐꓶꓹ ꓕꓲ ꓣꓳ ꓠꓬ ꓮꓸ ꓔꓳꓸ ꓒꓱ ꓗꓪ ꓐꓰ ꓚꓲꓸ ꓙ ꓟ ꓗꓪ ꓬꓰ ꓙ ꓗꓷ ꓢꓴ ꓥꓳ꓿ ꓡ ꓞꓳ ꓬꓲ ꓐꓶꓹ ꓕꓲ ꓣꓳ ꓗꓪ ꓐꓰ ꓒꓲ-ꓕꓱ ꓔꓯ ꓐꓱ ꓓꓴꓽ ꓗꓪ ꓐꓰ ꓚꓲꓸ ꓙ ꓗꓷꓳ꓿ ꓡ ꓞꓳ ꓬꓲ ꓐꓶꓹ ꓕꓲ ꓣꓳ ꓙ ꓖꓴ ꓗꓪ ꓔ ꓡ ꓢꓲ ꓬꓲ ꓪꓽ ꓔꓯ ꓟꓸ ꓟꓲ ꓟꓸ ꓖꓶ ꓡ꓾ ꓬꓰ-ꓢꓴ ꓢꓯꓸ ꓬꓲꓼ ꓡ ꓟ ꓟꓲ ꓬꓲ ꓪꓽ ꓔꓯ ꓟꓳꓸ ꓖꓶ ꓗꓷꓳ ꓐꓰ ꓕꓱ ꓡꓱ ꓐꓯˍ ꓡꓳ꓿ ꓖꓳ ꓡꓱ ꓠꓬꓲ ꓬꓰ-ꓢꓴ ꓙꓲ-ꓢꓴ ꓠꓬ ꓣꓳ ꓔꓯ ꓮ ꓕꓯ ꓟꓲ ꓔ ꓙ ꓢꓴ ꓣꓳ ꓮꓸ ꓬꓲꓼ ꓟ ꓥ꓾ ꓣꓳ ꓮꓸ ꓬꓲꓼ ꓣꓳ ꓗꓪ ꓛꓳꓽ ꓣꓳ ꓚꓳ ꓒꓯꓹ ꓥꓳ꓿ ꓖꓳ ꓡꓱ ꓠꓬꓲ ꓣꓳ ꓮ ꓡꓲ ꓕꓲ ꓣꓳ ꓥ ꓟꓲ ꓢꓲ ꓒꓽ ꓬꓰ-ꓢꓴ ꓐꓰ ꓔ ꓢꓲ ꓡꓳꓹ ꓬꓲ ꓗꓪ ꓛꓲ ꓙꓰˍ ꓠꓬ ꓣꓳ ꓙꓲˍ ꓟ ꓙ ꓖꓴ ꓗꓪ ꓟꓲ ꓞꓳ ꓓꓴ ꓟꓽ ꓙꓳ꓿ ꓢꓲ ꓒꓽ ꓬꓰ-ꓢꓴ ꓡꓰ ꓧꓳꓽˍ ꓟ ꓚꓱꓹ ꓠꓬ ꓟꓴꓽ ꓗꓪ ꓗꓴꓷꓼ ꓗꓪ ꓛꓲ ꓬꓰˍ ꓟ ꓙ ꓖꓴ ꓥꓳ꓿ ꓖꓳ ꓡꓱ ꓠꓬꓲ ꓣꓳ ꓮ ꓡꓲ ꓕꓲ ꓣꓳ ꓥ ꓟꓲ ꓢꓲ ꓒꓽ ꓬꓰ-ꓢꓴ ꓐꓰ ꓔ ꓢꓲ ꓣꓳ ꓠꓯꓸꓼ ꓗꓪ ꓥꓳ ꓡꓳꓸ ꓓꓴ ꓐꓰ ꓗꓹ ꓛꓲ ꓠꓲꓹ ꓕꓲ ꓟ ꓣꓳ ꓠꓯꓸꓼ ꓗꓪ ꓪꓴꓽ ꓡ ꓝꓲ ꓟꓬꓽ ꓡ ꓝꓲ ꓐꓰ ꓢꓯꓼ ꓖꓶ ꓓꓴ ꓟꓸ ꓟꓲ ꓕꓲ ꓗꓪ ꓛꓲ ꓥꓳ꓿ ꓑ ꓙꓽ ꓟꓶ ꓢꓴ ꓔꓯ ꓣꓱꓽ ꓛꓰ ꓐꓰ ꓢꓲ ꓡꓲ ꓟ ꓟꓶ ꓝꓲ ꓥ꓿ ꓪꓽ ꓘꓴ ꓩꓴ ꓡ ꓥꓳ꓿ ꓐꓹ ꓐ ꓪꓴ-ꓢ ꓠꓴ ꓔꓯ ꓮꓽ ꓘꓶꓸ ꓫꓸ ꓟꓳˍ ꓡꓳ꓿ ꓠꓬꓲ ꓟꓲ ꓠꓴ ꓐꓯ ꓘꓶ ꓕꓲ ꓗꓹ ꓕꓲ ꓘꓶꓽ ꓤ ꓢꓳ ꓗꓷˍ ꓡꓳ꓿ ꓢꓳ ꓗꓷˍ ꓟ ꓠꓬ ꓥꓪ ꓠꓴꓽ ꓐꓱ ꓶ ꓦ ꓤ ꓓꓴ ꓒꓬꓱꓼ ꓡ ꓝꓲ꓿ ꓮꓽ ꓠꓱ ꓗꓪ ꓟ ꓡ ꓞꓳ ꓐꓴ ꓔꓯ ꓚꓬꓴ ꓙ ꓢꓴ ꓠꓬ ꓪꓴ-ꓢ ꓟꓲ ꓥꓳ꓾ ꓢꓲ ꓒꓽ ꓬꓰ-ꓢꓴ ꓟꓲ ꓥꓳ꓿ ꓚꓬꓴ ꓙ ꓟꓶ ꓢꓴ ꓥ ꓕ ꓑꓳꓸ ꓠꓬ ꓓꓵꓽ ꓙꓽ ꓟꓶˍ ꓟ ꓒꓬꓱꓼ ꓡ ꓡꓳ꓿ ꓢꓲ ꓒꓽ ꓬꓰ-ꓢꓴ ꓐꓰ ꓫꓱꓽˍ ꓟ ꓠꓬ ꓚꓵ ꓚꓵ ꓥꓪ ꓠꓴꓽ ꓐꓱ ꓠꓲꓹ ꓘꓪ ꓫꓵ ꓓꓴ ꓥꓳ꓿ ꓮꓽ ꓠꓱ ꓗꓪ ꓟ ꓡ ꓞꓳ ꓐꓴ ꓠꓲꓹ ꓘꓪ ꓫꓵˍ ꓟ ꓡꓰ ꓐꓰ ꓠꓲꓹ ꓟ ꓡꓱˍ ꓟ ꓡꓰ ꓐꓰ ꓥꓪ ꓠꓴꓽ ꓥ ꓟꓲ ꓢꓲ ꓒꓽ ꓬꓰ-ꓢꓴ ꓐꓰ ꓡꓳꓹ ꓬꓲ ꓗꓪ ꓫꓵ ꓐ ꓡ ꓝꓲ ꓐꓯ ꓘꓶ ꓢꓳ ꓗꓷˍ ꓟ ꓕꓽ ꓟꓲ ꓡꓲ ꓝꓲ ꓡꓯ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿